ꓮ ꓟꓶ ꓝꓮꓲ ꓢ ꓙꓵ ꓕꓲ ꓙꓵꓹ ꓗꓪ ꓝꓸ ꓢꓲ ꓠꓬꓲ ꓣꓳ ꓠꓬꓲ ꓟꓲ ꓙꓻ ꓡꓯꓽ ꓘꓳ ꓚꓱꓹ ꓕꓱ ꓟ ꓘꓴꓽ ꓗꓪ ꓣꓱꓽ ꓛꓰ ꓐꓰ ꓙꓵꓽ ꓗ ꓔꓯ ꓟꓳꓸ ꓣꓳ ꓕꓱ ꓡꓱ ꓢꓳ ꓗꓷ ꓟ ꓘꓴꓽ ꓗꓪ ꓠꓯ ꓠꓯ ꓕꓲ ꓕꓱ ꓗꓪ ꓕꓱ ꓡꓱ ꓢꓳ ꓗꓷ ꓪ꓿ ꓮ ꓟꓶ ꓟꓳꓼ ꓡꓳ ꓗꓪ ꓚꓳ ꓗꓳ ꓑꓳꓸ ꓠꓬ ꓕꓱ ꓟ ꓕꓲ ꓐꓱ ꓣꓳ ꓦ ꓢꓲꓽ ꓢꓲ ꓠꓲ ꓕꓲ ꓠꓽ ꓠꓬꓲ ꓙꓳ ꓙꓳ ꓪꓴ-ꓢ ꓠꓬ ꓣꓱꓽ ꓛꓰ ꓢꓲ ꓒꓽ ꓥꓳ꓿ ꓮ ꓕꓯ ꓪꓴ-ꓢ ꓠꓬ ꓙꓵꓽ ꓗ ꓖꓶ ꓙꓵꓽ ꓗ ꓬꓲ ꓢꓲ ꓒꓽ ꓥꓳ꓿ ꓟꓳ-ꓫꓲ ꓙꓵꓽ ꓗ ꓖꓶ ꓬꓲ ꓖꓶ ꓔ ꓥꓳ꓿ ꓢꓲ ꓒꓽ ꓬꓰ-ꓢꓴ ꓗꓪ ꓐꓰ ꓣꓱꓽ ꓛꓰ ꓖꓶ ꓬꓲ ꓣꓳ ꓔꓯ ꓖꓶ ꓩꓴ ꓡ ꓥꓳ꓿ ꓖꓳ ꓡꓱ ꓥ ꓟꓲ ꓣꓱꓽ ꓛꓰ ꓘꓳ ꓣꓴ ꓒꓵꓽ ꓢꓴ ꓟ ꓡꓰ ꓟ ꓥ꓿ ꓥ ꓣꓳ ꓠꓽ ꓠꓲ ꓣꓱꓽ ꓛꓰ ꓘꓳ ꓣꓴ ꓠꓹ ꓟ ꓘꓳ ꓣꓴ ꓒꓵꓽ ꓢꓴ ꓥ꓿ ꓐꓯ ꓕꓯ ꓠꓽ ꓠꓲ ꓕꓱ ꓟ ꓖꓶ ꓙꓽ ꓟꓶ ꓠ ꓔꓳꓸ ꓫꓵꓽ ꓕꓲ ꓟ ꓥꓳ꓿ ꓞꓳ ꓤ ꓕꓲ ꓐꓱ ꓓꓴꓽ ꓙ ꓠꓬ ꓥꓪ ꓠꓬ ꓝꓴꓲ ꓬꓰ ꓟꓬꓽ ꓡꓰ ꓟ ꓑꓶꓸ ꓓꓴ ꓪꓴ-ꓢ ꓥꓪ ꓔꓯ ꓠꓬ ꓖꓽ ꓖꓶ ꓟꓽ ꓠꓳ꓿ ꓥꓪ ꓠꓬ ꓪꓴ-ꓢ ꓣꓱꓽ ꓛꓰ ꓖꓶ ꓘꓳ ꓣꓴ ꓠꓹ ꓟ ꓖꓶ ꓟꓽ ꓒꓵꓽ ꓪ꓿ ꓥ ꓠꓽ ꓦ ꓡꓱ ꓟꓽ ꓦ ꓡꓱ ꓙꓲ ꓟꓽ ꓙꓳ꓿ ꓪꓴ-ꓢ ꓥꓪ ꓔꓯ ꓘꓳ ꓣꓴ ꓡ ꓒꓵꓽ ꓟꓽ ꓝꓪ꓿ ꓕꓱ ꓡꓱ ꓓꓴꓽ ꓙ ꓢꓴ ꓙꓳ꓿ ꓕꓲ ꓜꓶ ꓡꓱꓸꓼ ꓗꓪ ꓪꓴ-ꓢ ꓚꓱꓹ ꓔꓯ ꓟꓽ ꓒꓵꓽ ꓛꓳ ꓥ ꓠꓬ ꓟꓽ ꓒꓵꓽ ꓟꓽ ꓚ ꓬꓰ ꓗꓷ꓿ ꓳ ꓡꓱ ꓫꓵꓽ ꓞꓳ ꓤ ꓟꓲ ꓠꓯ ꓗꓪ ꓙꓳ ꓮꓽ ꓧꓪꓹ ꓣꓳ ꓗꓳ ꓡꓳ ꓗꓪ ꓠꓬ ꓟꓽ ꓙꓳ ꓓꓴ ꓥ꓿ ꓟꓽ ꓙꓳ ꓠꓬ ꓮꓽ ꓘꓶꓸ ꓙꓲˍ ꓥꓳ꓿ ꓮꓸ ꓫꓵ ꓑꓶꓸ ꓓꓴ ꓐꓯ ꓕꓯ ꓕꓱ ꓗꓪ ꓕꓲ ꓘꓶꓽ ꓟ ꓬꓲ ꓠ ꓠꓬꓲ ꓘꓶꓽ ꓟ ꓐꓳˍ ꓠꓲ ꓥ꓿ ꓳ ꓡꓱ ꓠꓲ ꓥ ꓣꓱꓽ ꓛꓰ ꓘꓳ ꓣꓴ ꓢꓴ ꓮꓽ ꓟ ꓥ ꓡ꓿ ꓣꓱꓽ ꓛꓰ ꓘꓳ ꓣꓴ ꓢꓴ ꓠꓬ ꓘꓳ ꓣꓴ ꓒꓵꓽ ꓢꓴ ꓠꓬ ꓕꓲ ꓣꓳ ꓡꓰ ꓐꓽ ꓙꓳ꓿ ꓳ ꓡꓱ ꓠꓲ ꓘꓳ ꓣꓴ ꓒꓵꓽ ꓢꓴ ꓮꓽ ꓟ ꓥ ꓐꓯˍ ꓟ ꓠꓬ ꓟꓽ ꓥ꓿ ꓣꓱꓽ ꓛꓰ ꓘꓳ ꓣꓴ ꓢꓴ ꓐꓯ ꓕꓯ ꓠꓬ ꓣꓳ ꓥ ꓫꓵ꓿ ꓖꓶ ꓢꓴ ꓠꓬ ꓪꓴ-ꓢ꓾ ꓘꓳ ꓣꓴ ꓢꓴ ꓠꓬ ꓣꓳ꓾ ꓘꓳ ꓣꓴ ꓒꓵꓽ ꓟꓽ ꓒꓵꓽ ꓐꓯ ꓕꓯ ꓠꓽ ꓠꓲ ꓣꓳ ꓠꓬ ꓚꓵ ꓚꓵ ꓠꓬ ꓘꓳ ꓣꓴ ꓟꓽ ꓒꓵꓽ꓿ ꓣꓱꓽ ꓛꓰ ꓬꓲ ꓟꓸ ꓟꓲ ꓬꓲ ꓠꓲꓹ ꓟ ꓠꓬ ꓮꓸ ꓫꓵ ꓥ ꓐꓯ ꓕꓯ ꓟꓶ ꓟꓽ ꓒꓵꓽ ꓟ ꓣꓱꓽ ꓮ ꓡꓲ ꓟ ꓟꓶ ꓟꓽ ꓒꓵꓽ ꓟ ꓫꓱꓸ ꓤ ꓠꓲꓹ ꓘꓳ ꓣꓴ ꓟꓶ ꓢꓴ ꓖꓳ ꓟ ꓥꓳ ꓫꓵ꓿ ꓘꓳ ꓣꓴ ꓟꓽ ꓒꓵꓽ꓿ ꓪ ꓔꓲ ꓒ ꓟ ꓠꓬ ꓢꓴ ꓕꓲ ꓟꓶ ꓕꓽ ꓡꓰ ꓕꓶꓻ ꓐꓯ ꓢꓲ ꓟ ꓬꓲ ꓖꓽ ꓖꓶ ꓒꓵꓽ ꓐꓯ ꓕꓽ ꓡꓯꓼ ꓪ ꓶꓻ ꓡꓯꓼ ꓪ ꓠꓬꓲ ꓙꓲ ꓓꓴ ꓟ ꓥ ꓠꓽ ꓖꓽ ꓖꓶ ꓡ ꓓꓴ ꓟꓽ ꓛꓲ ꓫꓬꓹ ꓐꓯ ꓕꓽ ꓕꓲ ꓙꓳ ꓢꓲ ꓖꓽ ꓖꓶ ꓗꓷ ꓩꓴ꓿ ꓘꓳ ꓣꓴ ꓟꓽ ꓒꓵꓽ꓿ ꓖꓳ ꓡꓱ ꓖꓶ ꓪ ꓔꓲ ꓒ ꓠꓬ ꓠꓲꓹ ꓟ ꓙꓵꓻ ꓢꓲ ꓠꓲ ꓬꓲ ꓔꓯ ꓖꓳ ꓠꓬꓲ ꓕꓲ ꓒꓵꓽ ꓟ ꓖꓽ ꓖꓶ ꓗꓷꓳ ꓫꓵ꓿ ꓟꓽ ꓒꓵꓽ ꓥ ꓟꓲ ꓟꓶ ꓡꓰꓳ ꓫꓵ꓿ ꓖꓳ ꓟ ꓔꓯ ꓠꓬ ꓣꓱꓽ ꓛꓰ ꓐꓯꓳ ꓫꓵ꓿ ꓮ ꓕꓯ ꓠꓴ ꓛꓳꓽ ꓒꓯꓹ ꓠꓬ ꓕꓲ ꓣꓳ ꓟ ꓥꓪ ꓔꓯ ꓮꓸ ꓫꓵ ꓕꓲ ꓫꓵ ꓡꓰ ꓟꓽ ꓖꓶ ꓜꓽ ꓡ ꓠꓬꓲ ꓥꓪ ꓬꓲ ꓔꓯ ꓮꓸ ꓫꓵ ꓬꓲꓼ ꓙ ꓛꓬ꓿ ꓬꓲ ꓥꓪ ꓔꓯ ꓮꓸ ꓫꓵ ꓡꓰ ꓶꓻ ꓡꓯꓼ ꓟꓽ ꓙꓲ꓾ ꓥ ꓡꓰ ꓔꓯ ꓮꓸ ꓫꓵ ꓶꓻ ꓡꓯꓼ ꓟꓽ ꓙꓲ꓾ ꓥ ꓬꓲ ꓔꓯ ꓮꓸ ꓫꓵ ꓬꓲꓼ ꓙ ꓛꓬ꓿ ꓕꓱ ꓟ ꓠꓬ ꓣꓱꓽ ꓛꓰ ꓟꓶ ꓒꓵꓽ ꓟꓽ ꓒꓵꓽ ꓠ ꓠꓬꓲ ꓪ ꓡꓰ ꓔ꓿ ꓣꓳ ꓡꓰ ꓟꓶ ꓟꓽ ꓒꓵꓽ ꓖꓶ ꓟꓶ ꓗꓷꓳ꓿ ꓬꓲ ꓥ ꓟꓲ ꓟꓶ ꓠ ꓔ ꓐꓯꓳ ꓫꓵ꓿ ꓣꓳ ꓥ ꓟꓲ ꓢꓴ ꓔꓯ ꓪꓴꓸ ꓡꓰꓳ ꓫꓵ꓿ ꓪꓴ-ꓢ ꓠꓲꓹ ꓟ ꓟꓳꓸ ꓖꓶ ꓠ ꓔ꓿ ꓬꓳ-ꓦ ꯊꓳ ꓶ꓾ ꓬꓳ-ꓦ ꯊꓳ ꓶ 3 ꓕꓱ 16 ꓝꓲꓸ ꓗꓪ ꓡꓰ ꓐꓯˍ꓿ ꓬꓲ ꓪꓴꓸ ꓕꓲ ꓘꓶꓽ ꓟ ꓡꓰ ꓐꓯˍ꓿ ꓮꓽ ꓟ ꓥ ꓟꓲ꓾ ꓮꓽ ꓟ ꓥ ꓟꓲ ꓗꓪ ꓐꓰ ꓪꓴꓸ ꓔꓴˍ꓿ ꓮꓽ ꓟ ꓥ ꓟꓲ ꓐꓯ ꓕꓯ ꓢꓲ ꓒꓽ ꓬꓰ-ꓢꓴ ꓠꓬ ꓟꓽ ꓗꓶꓸ ꓥꓳ ꓐꓯ ꓠꓽ ꓠꓲ ꓧꓪꓽ ꓒꓴ ꓧꓪꓽ ꓠꓯꓹ ꓧꓪꓽ ꓫꓵꓸ ꓞꓳ ꓫꓵꓽ ꓞꓳ ꓙꓰ ꓮꓽ ꓙꓵ ꓔꓯ ꓘꓳ ꓣꓴ ꓠꓹ ꓟ ꓬꓲ ꓣꓱꓽ ꓛꓰ ꓘꓳ ꓣꓴ ꓐ ꓡ ꓠꓹ ꓟ ꓐꓱ ꓶ ꓬꓲ ꓠꓬ ꓒꓵꓽˍ ꓟ ꓢꓪꓸ ꓖꓶ ꓡ ꓥ ꓐꓯ ꓒꓵꓽ ꓠꓬ ꓟꓽ ꓒꓵꓽˍ꓿ ꓬꓳ ꓮꓸ ꓫꓵ ꓡꓰ ꓟꓽ ꓬꓰ ꓔ꓾ ꓘꓳ ꓣꓴ ꓒꓵꓽ ꓠ ꓔ ꓪꓴꓽ ꓫꓬꓹ ꓫꓵ ꓡꓰ ꓟꓽ ꓬꓰ ꓦ꓿ ꓪ ꓜꓲ ꓠꓽ ꓝꓴꓲ ꓙꓳ ꓢꓴ ꓢꓴ ꓥ꓿ ꓖꓳ ꓡꓱ ꓟꓲ ꓬꓲ ꓣꓳ ꓔꓯ ꓖꓶˍ ꓕꓯ ꓠꓬ ꓣꓳ ꓘꓳ ꓣꓴ ꓗꓷꓳ꓿ ꓥꓪ ꓔꓯ ꓫꓱꓸ ꓤ ꓡꓯ ꓐꓯ ꓢꓲ ꓠꓲ ꓶꓼ ꓓꓳ ꓫꓱꓹ ꓓꓳ ꓐ ꓙꓽ ꓡꓰ ꓢꓲ ꓠꓲ ꓥꓪ ꓖꓶ ꓠꓵˍ ꓥ꓾ ꓥꓪ ꓔꓯ ꓖꓶ ꓖꓶ ꓡꓯ ꓐꓯ ꓔꓯ ꓳ ꓘꓰ꓿ ꓮꓽ ꓟ ꓥ ꓟꓲ ꓬꓲ ꓔꓯ ꓙꓵꓽ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓪꓴ-ꓢ ꓠꓵ ꓠꓲꓹ ꓕꓱ ꓟ ꓥꓳ꓿ ꓖꓳ ꓡꓱ ꓟ ꓑꓶꓸ ꓓꓴ ꓠꓲ ꓣꓱꓽ ꓛꓰ ꓘꓳ ꓣꓴ ꓢꓴ ꓮꓽ ꓟ ꓥ ꓐꓯ ꓕꓽ ꓮꓽ ꓟ ꓥ ꓟꓲ ꓘꓳ ꓣꓴ ꓐ ꓡ꓿ ꓟꓸ ꓟꓲ ꓞꓲ ꓮꓽ ꓟꓬꓹ ꓙꓳˍ ꓕꓱ ꓟ ꓔꓯ ꓣꓳ ꓖꓼ ꓥꓳ ꓐꓯ ꓠꓽ ꓠꓲ ꓮꓽ ꓠꓱ ꓟ ꓡ ꓞꓳ ꓥ ꓟꓲ ꓕꓱ ꓡꓱ ꓥꓳ꓿ ꓮ ꓟꓶ ꓟ ꓦꓬꓼ ꓠꓬꓲ ꓗꓪ ꓥ ꓟꓲ ꓖꓳ ꓡꓱ ꓔꓲ ꓥꓳ꓿ ꓢꓲ ꓒꓽ ꓬꓰ-ꓢꓴ ꓔꓯ ꓠꓻ ꓫꓬꓹ ꓪꓴꓽ ꓧꓪ ꓡ ꓢꓴ ꓮ ꓡꓲ ꓕꓲ ꓣꓳ ꓡꓰ ꓠꓻ ꓫꓬꓹ ꓓꓻ ꓡꓰ ꓣꓳ ꓫꓵꓽ ꓬꓰ-ꓢꓴ ꓔꓯ ꓶꓻ ꓡꓯꓼ ꓟꓽ ꓙꓳ꓾ ꓬꓰ-ꓢꓴ ꓬꓲ ꓪꓽ ꓔꓯ ꓶꓻ ꓡꓯꓼ ꓟꓽ ꓙꓳ꓿ ꓪꓴꓸ ꓡꓰ ꓖꓶ ꓡ ꓢ ꓙꓲ ꓔꓯ ꓬꓲ ꓠꓻ ꓫꓬꓹ ꓖꓶ ꓐꓯ꓿ ꓮ ꓔꓯ ꓥꓪ ꓮꓽ ꓘꓶꓸ ꓕꓲ ꓧꓪꓹ ꓓꓵꓽ ꓙꓽ ꓟꓶ ꓓꓴ ꓟ ꓠꓽ ꓠꓲ ꓬꓰ-ꓢꓴ ꓠꓬ ꓫꓵꓻ ꓢꓴ ꓔꓯ ꓢꓯꓸ ꓡ ꓝꓲˍ ꓟ ꓮ ꓟꓬ ꓟ ꓮ ꓟꓬ ꓟꓽ ꓙꓳ ꓝꓲˍ ꓢ ꓣꓳ꓿ ꓬꓲ ꓪꓴꓸ ꓕꓲ ꓣꓳ ꓟ ꓠꓬ ꓮ ꓟ ꓟꓲ ꓕꓯ ꓕꓲ ꓟ ꓟ ꓟꓶꓽ ꓛꓵꓽ ꓟ ꓤ ꓔꓲ ꓟ ꓡꓴꓽ ꓘꓹ ꓕꓳ ꓶ ꓗꓪ ꓟ ꓠꓬꓲ ꓟ ꓕꓲ ꓟ ꓠꓬ ꓮꓽ ꓡ ꓙꓲ ꓣꓳ ꓮ ꓟꓲ ꓢ ꓟ ꓕꓲ ꓟ ꓠꓬ ꓬꓳ-ꓦ ꓕꓳ 11 ꓕꓱ ꓥ꓿ ꓗꓪ ꓡ-ꓢ-ꓣꓴ ꓟꓸ ꓟꓲ ꓡ-ꓢ-ꓣꓴ ꓢꓯꓸ ꓡ ꓓꓴ ꓟ ꓕꓲ ꓢ ꓣꓳ ꓟ ꓘꓴꓽ ꓗꓪ ꓚꓳ ꓥꓪ ꓮꓽ ꓘꓶꓸ ꓓꓴꓽ ꓙꓽ ꓟꓶˍ ꓟ ꓕꓲ ꓟ ꓙꓳˍ꓿ ꓠꓴ ꓖꓶ ꓟꓽ ꓒꓵꓽ ꓥꓪ ꓖꓶ ꓪꓴ-ꓢ ꓔꓯ ꓫꓸ ꓔꓳ ꓠꓲꓹ ꓟꓽ ꓓ ꓓꓴꓽ ꓙꓽ ꓡꓺꓳ ꓫꓵꓽ ꓙꓳˍ꓿ ꓦ ꓕꓲ ꓐꓱ ꓟ ꓟꓽ ꓦ ꓡꓱ ꓢꓴ ꓠꓽ ꓪꓴꓸ ꓡꓰ ꓡꓲ ꓙꓽ ꓟꓶ ꓟꓽ ꓗꓴꓸ ꓠꓯ꓿ ꓖꓳ ꓡꓱ ꓥ ꓟꓲ ꓮꓽ ꓧꓪꓹ ꓠꓴ ꓢꓷꓸ ꓢꓴ ꓕꓲ ꓣꓳ ꓪꓴꓸ ꓡꓰ ꓓꓴꓽ ꓙꓽ ꓡ ꓐꓯ ꓠꓽ ꓟꓶꓽ ꓛꓵꓽ ꓟ ꓟ ꓔꓯ ꓬꓪꓽ ꓘꓶꓸ ꓞꓳ ꓟꓳꓻ ꓓꓴ ꓕꓲ ꓟ ꓙꓳˍ ꓟ ꓠꓽ ꓠꓲ ꓕꓲ ꓬꓲ ꓤ ꓫꓴ ꓬꓰ-ꓢꓴ ꓔꓯ ꓕꓲ ꓗꓴꓸ ꓙꓲꓽ ꓟꓽ ꓙꓳ꓿ ꓬꓰ-ꓢꓴ ꓔꓯ ꓪꓽ ꓬꓲ ꓓꓳꓽ ꓟꓽ ꓢꓷꓸ ꓔ꓿ ꓬꓰ-ꓢꓴ ꓔꓯ ꓟꓽ ꓬꓰ-ꓢꓴ ꓬꓲ ꓟꓸ ꓟꓲ ꓟꓽ ꓢꓷꓸ ꓔ꓿ ꓬꓰ-ꓢꓴ ꓔꓯ ꓡꓰ ꓟꓽ ꓢꓷꓸ ꓫꓵꓽ꓿ ꓬꓰ-ꓢꓴ ꓠꓬ ꓬꓲ ꓛꓳꓽ ꓒꓯꓹ ꓐꓴ ꓔ ꓔꓲ ꓙ ꓖꓴ ꓕꓱ ꓡꓰ ꓫꓵꓽ ꓗꓳꓸ ꓬꓰ ꓟ ꓗꓪ ꓮꓽ ꓡ ꓪꓽ ꓡꓱꓸ ꓕꓲ ꓟ ꓡꓳ ꓡ ꓕꓲ ꓙꓱ ꓢ ꓠꓽ ꓠꓲ ꓞꓳ ꓤ ꓫꓵꓻ ꓠꓹ ꓟ ꓫꓵꓻ ꓓꓴ ꓟ ꓔꓯ ꓔꓵꓸ ꓠꓹ ꓟ ꓖꓪ ꓙ ꓖꓴ ꓫꓱꓽ ꓠꓬꓲ ꓟ ꓗꓪ ꓔꓷꓹ ꓕꓯ ꓣꓳ ꓫꓵꓽ꓿ ꓙ ꓖꓴ ꓘꓶꓽ ꓔꓷꓹ ꓕꓯ ꓣꓳ ꓫꓵꓽ꓿ ꓙ ꓖꓴ ꓘꓶꓽ ꓔꓷꓹ ꓕꓯ ꓬꓲ ꓕꓽ ꓟꓶꓽ ꓛꓵꓽ ꓟ ꓟ ꓖꓶ ꓬꓰ-ꓢꓴ ꓔꓯ ꓖꓶ ꓟꓽ ꓓꓰꓽˍ꓿ ꓥꓪ ꓔꓯ ꓠꓻ ꓫꓬꓹ ꓡꓯ ꓖꓶ ꓟꓽ ꓐꓯˍ꓿ ꓮ ꓡꓲ ꓟ ꓡꓲ ꓔꓯ ꓟꓽ ꓕꓲ ꓡ꓿ ꓬꓰ-ꓢꓴ ꓔꓯ ꓠꓽ ꓢꓷꓸ ꓡꓰ ꓟꓽ ꓢꓷꓸ ꓛꓱꓽˍ꓿ ꓮ ꓕꓯ ꓬꓰ-ꓢꓴ ꓢꓲ ꓠꓲ ꓪꓽ ꓖꓽ ꓙꓬ ꓖꓰ ꓕꓲ ꓟ ꓠꓬ ꓬꓰ-ꓢꓴ ꓠꓲ ꓜꓲꓽ ꓜꓲꓽ ꓑꓰꓹ ꓑꓰꓹ ꓬꓲ ꓠꓲꓹ ꓡꓶꓽ ꓗꓪ ꓚꓳ ꓢꓴ ꓔꓯ ꓫꓱꓸ ꓤ ꓟ ꓟꓲꓽ ꓖꓪ ꓖꓰ ꓢꓲ ꓠꓲ ꓫꓵꓻ ꓟꓳ ꓑꓱꓸ ꓠꓬ ꓙꓳ ꓔꓯ ꓠꓽ ꓞꓲ ꓢꓲ ꓠꓲ ꓣꓳ ꓞꓰꓼ ꓞꓲ ꓢꓲ ꓠꓲ ꓤ ꓠꓱ ꓟ ꓔꓯ ꓕꓱ ꓡꓱ ꓖꓳ ꓔꓴ ꓕꓯ ꓢꓯꓸ ꓬꓲꓼ ꓡꓳ꓿ ꓟꓽ ꓓꓰꓽ ꓓꓰꓽ ꓟꓽ ꓠ ꓠꓬꓲ ꓠꓬꓲ ꓢꓯꓸ ꓬꓲꓼ ꓡ ꓓꓴ ꓟ ꓗꓪ ꓪꓴꓸ ꓕꓲ ꓦꓲ ꓢꓴ ꓟ ꓪꓴꓸ ꓕꓲ ꓦꓬꓼ ꓟ ꓠꓽ ꓮ ꓡꓲ ꓗꓹ ꓬꓲ ꓚꓰꓼ ꓥ ꓢꓲ ꓪꓴꓸ ꓟ ꓐꓰ ꓕꓲ ꓡꓰ ꓣꓳ ꓥ ꓟꓲ ꓪꓴ-ꓢ ꓟꓲꓽ ꓙꓬ ꓗꓪ ꓠꓽ ꓪꓴ-ꓢ ꓣꓱꓽ ꓛꓰ ꓘꓳ ꓣꓴ ꓒꓵꓽ ꓐꓯ ꓓꓴ ꓟ ꓠꓽ ꓟꓽ ꓙꓳ꓿ ꓖꓳ ꓡꓱ ꓟꓲ ꓠꓴ ꓬꓰ-ꓢꓴ ꓐꓯ ꓟ ꓐꓯ ꓘꓶ ꓔꓯ ꓠ ꓠꓹ ꓢꓲ ꓠꓲ ꓒꓳꓹ ꓬꓲꓼ ꓡ ꓕꓯ ꓬꓲ ꓔꓬ ꓑꓶ ꓡ ꓞꓳ ꓟ ꓒꓲ-ꓡꓲ ꓠꓲ ꓠꓬꓲꓸ ꓙ ꓖꓴ ꓘꓶꓽ ꓗꓪ ꓕꓱ ꓡꓱ ꓖꓰ ꓠꓲ ꓕꓱ ꓡꓱ ꓪꓴ-ꓢ ꓐꓯ ꓘꓶ ꓟ ꓬꓲ ꓠꓽ ꓵ ꓠꓽ ꓵ ꓗꓴꓸ ꓔ ꓐꓷˍ꓿ ꓮꓸ ꓫꓵ ꓮ ꓡꓲ ꓟ ꓔꓯ ꓐꓯ ꓮ ꓡꓲ ꓟꓽ ꓢꓷꓸ ꓐꓯ ꓕꓽ ꓪꓴ-ꓢ ꓦ ꓡꓰ ꓒꓲ-ꓡꓲ ꓔꓱꓹ ꓗꓪ ꓗꓸ ꓔꓷꓹ ꓛꓲ ꓢꓲ ꓢꓲ ꓠꓲ ꓙ ꓖꓴ ꓐ ꓗꓪ ꓕꓱ ꓡꓱ ꓐꓯ ꓙꓽ ꓬꓲ ꓕꓽ ꓠꓴ ꓵ ꓓꓳ ꓠꓴ ꓙꓽ ꓜꓲꓼ ꓐꓯ ꓕꓽ ꓥ ꓵ ꓠꓽ ꓵ ꓗꓴ ꓔ ꓫꓵꓽ ꓔꓯ ꓐꓯ ꓟ ꓟꓽ ꓢꓷ ꓒꓶꓻ ꓟꓸ ꓢꓴ ꓟꓽ ꓙꓳ ꓕꓽ ꓥ ꓘꓶꓸ ꓪꓴꓽ ꓧꓶ ꓐꓯ ꓒꓶꓻ ꓟꓸ ꓢꓴ ꓙꓳ ꓠꓽ ꓔ ꓐꓷ ꓘꓶꓽ ꓫꓵꓽ ꓡꓱ ꓟꓷꓽ ꓠꓷꓹ ꓝꓸ ꓘꓶꓽ ꓕꓱ ꓟ ꓔꓯ ꓟꓷꓽ ꓠꓷꓹ ꓝꓸ ꓒ ꓕꓱ ꓟ ꓬꓲ ꓚꓰ ꓛꓲ ꓗꓳ ꓓꓱ ꓔꓯ ꓐꓯ ꓥ ꓥ ꓠꓬ ꓠꓯꓸ ꓐꓯ ꓕꓲ ꓣꓳ ꓔꓯ ꓐꓯ ꓠꓬꓲ ꓪꓴꓽ ꓫꓵꓽ ꓥ ꓐꓯ ꓕꓱ ꓡꓱ ꓠꓽ ꓠꓬ ꓒꓲ-ꓡꓲ ꓔꓯ ꓕꓲ ꓥ ꓠꓬ ꓥꓪ ꓠꓴ ꓔꓯ ꓐꓯ ꓟꓸ ꓖꓪ ꓠꓲ ꓐꓯ ꓢꓲ ꓠꓲ ꓪꓴꓸ ꓬꓲ ꓐꓰ ꓕꓲ ꓪꓽ ꓔꓷꓹ ꓜꓶꓽ ꓬꓲ ꓢꓲ ꓠꓲ ꓮ ꓡꓲ ꓶꓻ ꓖꓰ ꓡꓰ ꓟꓽ ꓢꓲ ꓙꓳ꓿ 10 ꓗꓲ ꓡꓳ ꓛꓲ ꓠꓽ ꓮ ꓙ ꓖ ꓡ ꓙ ꓖ ꓡ ꓙ ꓖꓴ ꓟ ꓟꓽ ꓙꓵ ꓫꓬ ꓠꓲ ꓪꓴꓸ ꓡꓰ ꓖꓰ ꓐꓷˍ ꓥꓳ꓿ ꓖꓳ ꓡꓱ ꓖꓰ ꓕꓯ ꓖꓳ ꓡꓱ ꓚ ꓠꓲ ꓖꓳ ꓟ ꓖꓶ ꓠꓲ ꓙꓵꓻ ꓡꓳ꓿ ꓬꓰ-ꓢꓴ ꓔꓯ ꓐꓯˍ ꓟ ꓐꓯ ꓕꓯ ꓙꓵꓻ ꓡꓳ꓿ ꓙꓵꓻ ꓡ ꓕꓽ ꓮꓸ ꓙꓬ ꓟ ꓖꓶ ꓬꓲ ꓐꓱ ꓤ ꓕꓲ ꓟ ꓮ ꓡꓲ ꓗꓪ ꓕꓳ ꓑꓹ ꓓꓰ ꓗꓪ ꓙꓳˍ ꓥ ꓟꓽ ꓢꓷ ꓟꓶ ꓦ ꓟ ꓡꓲ ꓡ ꓕꓲ ꓑꓹ ꓟ ꓠꓽ ꓙꓳˍ ꓫꓸ ꓠꓯ ꓠꓽ ꓢꓱ ꓣꓳ ꓮꓸ ꓙꓬ ꓟ ꓙꓳˍ ꓐꓯ ꓠꓲ ꓗꓴ ꓓꓵꓽ ꓔꓲꓹ ꓓꓳ ꓫꓵꓽ ꓔꓯ ꓖꓶ ꓢꓷꓸ ꓔ ꓐꓷ ꓕꓱ ꓳ ꓕꓱ ꓥ ꓮꓸ ꓙꓬ ꓕꓱ ꓗꓪ ꓒ ꓕꓬ ꓙꓳ ꓡꓯ꓿ ꓥ ꓖꓶ ꓗꓴ ꓓꓵꓽ ꓔꓲꓹ ꓓꓻ ꓟꓽ ꓓꓻ꓿ ꓥ ꓔꓯ ꓮꓸ ꓫꓵ ꓗꓽ ꓔ ꓓꓴ ꓙꓳˍ ꓕꓲ ꓠꓽ ꓠꓬꓲ ꓫꓵ ꓥꓪ ꓗꓴ ꓓꓵꓽ ꓔꓲꓹ ꓟꓽ ꓓ ꓟ ꓮꓸ ꓫꓵ ꓙꓳˍ꓿ ꓕꓲ ꓙꓳˍ ꓒꓲ-ꓡꓲ ꓠꓲ ꓡꓰ ꓟꓽ ꓐꓯ ꓕꓽ ꓡꓰ ꓖꓳ ꓟ ꓗꓴ ꓓꓵꓽ ꓔꓲꓹ ꓠꓹ ꓟ ꓓꓰꓽ ꓡꓳ ꓫꓵ꓿ ꓙ ꓠꓽ ꓙ ꓜꓲꓻ ꓐꓷ ꓟꓸ ꓟꓲ ꓟ ꓔꓲ ꓠꓽ ꓠꓲ ꓬꓴ-ꓔ ꓡ ꓞꓳ ꓖꓶ ꓮꓸ ꓙꓬ ꓔꓲꓹ ꓔꓳ ꓫꓵ ꓬꓲ ꓡꓲ ꓠꓽ ꓠꓲ ꓙꓳˍ ꓫꓵ꓿ ꓮ ꓪꓽ ꓠꓽ ꓠꓲ ꓢꓲꓽ ꓫꓬ ꓟ ꓐꓱ ꓔꓬ ꓟ ꓕꓲ ꓫꓵꓽ ꓬꓰ꓿ ꓕꓱ ꓟ ꓠꓽ ꓠꓲ ꓢꓲ ꓒꓽ ꓬꓰ-ꓢꓴ ꓠꓯꓸꓼ ꓗꓪ ꓔꓱꓹ ꓗꓷ ꓢꓲ ꓠꓲ ꓢꓯꓸ ꓡ ꓟ ꓔꓯ ꓟꓳꓸ ꓒꓲ-ꓡꓲ ꓠꓲ ꓗꓷ ꓚ ꓛꓲ ꓛꓲ ꓶ꓿ ꓮ ꓐꓯ ꓥ ꓖꓶ ꓗꓴ ꓓꓵꓽ ꓔꓲꓹ ꓠꓽ ꓔ ꓐꓴ ꓡꓯ ꓐꓱ ꓥ ꓖꓶ ꓙꓲˍ ꓐꓯ ꓕꓽ ꓒꓲ-ꓡꓲ ꓠꓲ ꓔꓯ ꓕꓲ ꓘꓶꓽ ꓠ ꓠꓬꓲ ꓮꓸ ꓫꓵ ꓠ ꓠꓬꓲ ꓠꓴ ꓬꓰ-ꓢꓴ ꓔꓯ ꓙꓵꓻ ꓟꓽ ꓙꓵꓻ ꓕꓲ ꓘꓶꓽ ꓠ ꓠꓬꓲ ꓮ ꓕꓯ ꓬꓲ ꓐꓯˍ ꓟ ꓠꓬ ꓥꓪ ꓙꓵꓻ ꓡꓳ ꓐꓯ ꓕꓯ ꓗꓽ ꓔ ꓓꓴ ꓟꓽ ꓚꓳ ꓐꓯ ꓢꓲ ꓖꓪ ꓞꓼ ꓠꓽ ꓢꓲ ꓠꓲ ꓗꓴ ꓓꓵꓽ ꓔꓲ ꓗꓴ ꓓꓵꓽ ꓟ ꓒ ꓔꓲ ꓓꓳ ꓟꓯꓼ ꓕꓱ ꓠꓬ ꓪꓴ-ꓢ ꓦ ꓠꓬ ꓒꓲ-ꓡꓲ ꓔꓯ ꓠꓬ ꓗꓪ ꓖꓶ ꓢ ꓟꓵꓽ ꓗꓪ ꓢꓲ ꓠꓲ ꓧꓳꓽ ꓑꓲꓳ ꓢꓲ ꓢ ꓡꓰ ꓟꓵꓽ ꓬꓲ ꓘꓶꓽ ꓗꓪ ꓡ ꓪꓴ-ꓢ ꓦ ꓠꓲ ꓧꓳꓽ ꓔꓯꓹ ꓬꓰ ꓐꓴ ꓐꓱ ꓫꓵ ꓢꓲꓽ ꓫꓬ ꓕꓳ ꓗꓪ ꓪꓴ-ꓢ ꓦ ꓠꓲ ꓧꓳꓽ ꓔꓯꓹ ꓬꓰ ꓐꓯ ꓓꓴ ꓟ ꓠꓽ ꓒꓲ-ꓡꓲ ꓕꓲ ꓣꓳ ꓬꓰ-ꓢꓴ ꓕꓲ ꓣꓳ ꓔꓯ ꓐꓯ ꓙꓽ ꓞꓳ ꓢꓲꓽ ꓫꓬ ꓕꓳ ꓗꓪ ꓕꓲ ꓘꓴꓻ ꓕꓲ ꓡꓰ ꓠꓬꓹ ꓢꓯꓸ ꓑ ꓠꓲ ꓗꓪ ꓞꓼ ꓗꓪ ꓧꓳꓽ ꓔꓯꓹ ꓬꓰ ꓠꓴ ꓟꓲ 50 60 ꓕꓶꓻ ꓶꓻ ꓟ ꓗꓪ ꓪꓴ-ꓢ ꓦ ꓠꓲ ꓕꓲ ꓡꓰ ꓑꓱꓸ ꓩꓴ ꓗꓷ ꓗꓪ ꓞꓳ ꓗꓷ ꓦꓲ ꓟ ꓮ ꓡꓲ ꓡꓰ ꓟꓽ ꓢꓲ ꓥꓪ ꓖꓶ ꓪꓴꓸ ꓫꓬꓼ ꓘꓶꓸ ꓠꓴ ꓠꓲꓹ ꓫꓵ ꓐꓯ ꓥꓳ꓿ ꓪꓴ-ꓢ ꓕꓲ ꓡꓰ ꓗꓹ ꓔꓶ ꓟ ꓖꓪ ꓖꓰ ꓓꓴ ꓪꓰ ꓡꓰ ꓪꓴ-ꓢ ꓦ ꓠꓲ ꓖꓪ ꓔꓯ ꓞꓼ ꓧꓳꓽ ꓩꓴ ꓥ ꓟꓽ ꓢꓲ ꓬꓲ ꓓꓻ ꓬꓲ ꓔꓷꓹ ꓬꓲ ꓥ ꓟꓽ ꓢꓲ ꓡꓽ ꓡ ꓟ ꓗꓪ ꓠꓽ ꓠꓲ ꓪꓴ-ꓢ ꓠꓲ ꓬꓲ ꓔꓯ ꓪꓴꓸ ꓡꓰ ꓢꓲꓽ ꓫꓬ ꓟ ꓦ ꓠꓯꓸꓼ ꓗꓪ ꓞꓼ ꓪꓴꓸ ꓡꓰ ꓧꓳꓽ ꓔꓯꓹ ꓬꓲ ꓡ ꓐꓷ꓿ ꓪꓴꓸ ꓡꓰ ꓥ ꓕꓯ ꓬꓲ ꓔꓲ ꓮ ꓑꓶ ꓡ ꓞꓳ ꓟ ꓥ ꓟꓲ ꓮꓸ ꓫꓵ ꓡꓰ ꓟꓽ ꓢꓷꓸ ꓟ ꓗꓪ ꓖꓳ ꓕꓲ ꓠꓬꓲ ꓟ ꓠꓬ ꓪꓴ-ꓢ ꓐꓯ ꓘꓶ ꓐꓯ ꓙꓽ ꓕꓽ ꓥꓳ ꓥꓪ ꓘꓳ ꓣꓴ ꓐꓯ ꓢꓲ ꓠꓲ ꓚꓬꓹ ꓜꓱꓽ ꓪ ꓕꓲ ꓑꓹ ꓟ ꓠꓽ ꓬꓲ ꓚꓬꓹ ꓜꓱꓽ ꓢꓲ ꓬꓲ ꓟꓵꓽ ꓗꓪ ꓡꓽ ꓬꓲ ꓗꓸ ꓠꓯꓸ ꓠꓽ ꓪꓴꓸ ꓕꓲ ꓣꓳ ꓟ ꓔꓯ ꓙ ꓡꓯꓽ ꓘꓳ ꓐꓯ ꓫꓵ ꓬꓲ ꓓꓳꓽ ꓖꓶ ꓟꓽ ꓐꓯ ꓙ꓿ ꓪꓴꓸ ꓡꓰ ꓠꓲ ꓶꓼ ꓓꓳ ꓫꓱꓹ ꓓꓳ ꓟꓸ ꓟꓲ ꓕꓱ ꓟ ꓠꓽ ꓘꓳ ꓣꓴ ꓠꓹ ꓟ ꓠꓽ ꓠꓴ ꓚ ꓔꓷꓹ ꓛꓲ ꓡ ꓕꓯ ꓐꓯ ꓘꓶ ꓠꓴ ꓚ ꓛꓲ ꓡ ꓕꓯ ꓠꓴ ꓐꓱ ꓬꓲ ꓙꓵꓻ ꓪ ꓟ ꓥꓳ ꓫꓵ꓿ ꓫꓸ ꓠꓯ ꓬꓲ ꓙꓵꓻ ꓙꓳˍ ꓟꓽ ꓢꓷ ꓟꓽ ꓙꓳ ꓡ ꓟꓽ ꓢꓷ꓿ ꓮ ꓕꓯ ꓥꓪ ꓠꓴꓽ ꓖꓶ ꓧꓶꓸ ꓕꓯ ꓶꓼ ꓓꓳ ꓫꓱꓹ ꓓꓳ ꓟꓸ ꓕꓽ ꓕꓱ ꓡꓱ ꓖꓶ ꓬꓲ ꓪꓽ ꓔꓯ ꓐꓯ ꓖꓶ ꓥ ꓫꓵꓽ ꓤ ꓧꓪ ꓤ ꓐꓴ ꓠꓴ ꓪꓽ ꓦ ꓡꓱ ꓠꓲꓹ ꓫꓵˍ ꓥꓳ ꓐꓯ ꓠꓬꓲ ꓠꓲꓹ ꓞꓹ ꓕꓱ ꓟ ꓓꓴꓽ ꓙꓽ ꓠꓹ ꓔ꓿ ꓮ ꓕꓯ ꓕꓯ ꓢꓴ ꓖꓶ ꓡ ꓟ ꓖꓶ ꓟꓽ ꓥ꓿ ꓢꓴ ꓖꓶ ꓠꓴ ꓖꓶ ꓟꓸ ꓒ ꓕꓲ ꓫꓵꓽ ꓬꓯꓼ ꓫꓸ ꓠꓯ ꓪ ꓠꓬꓲ ꓬꓲ ꓙꓵꓻ ꓙꓵꓻ ꓗꓪ ꓡꓰ ꓔꓲ ꓡ ꓥꓳ ꓒ ꓬꓲ ꓠꓲꓹ ꓟꓲ ꓦ ꓡꓱ ꓖꓶ ꓫꓸ ꓠꓯ ꓦ ꓡꓱ ꓡꓰ ꓖꓶ ꓥꓳ ꓡꓯ꓾ ꓪ ꓠꓬꓲ ꓖꓶ ꓦ ꓡꓱ ꓡꓰ ꓖꓶ ꓥꓳ ꓡꓯ꓿ ꓪꓴꓸ ꓫꓵꓽ ꓠꓲꓹ ꓟ ꓙꓳ ꓚꓰꓼ ꓐꓷ ꓥꓳ꓿ ꓡ ꓟ ꓖꓶ ꓙꓳ ꓗꓴ ꓟꓽ ꓡ ꓟ ꓖꓶ ꓙꓳ ꓗꓴ꓿ ꓖꓳ ꓡꓱ ꓟꓲ ꓘꓳ ꓣꓴ ꓢꓴ ꓐꓯ ꓕꓽ ꓮꓽ ꓟ ꓥ ꓟꓲ ꓬꓲ ꓔꓯ ꓙꓵꓽ ꓠꓬꓲ ꓖꓳ ꓟ ꓥꓳ꓿ ꓠꓬꓲ ꓟꓲ ꓠꓬ ꓣꓳ ꓮꓽ ꓙꓵ ꓢꓴ ꓖꓳ ꓟ ꓠꓯꓸꓼ ꓗꓪ ꓕꓱ ꓞꓹ ꓥ ꓐꓰ ꓦ ꓡꓱ ꓐꓳˍ꓿ ꓮ ꓕꓯ ꓟꓶ ꓟꓽ ꓒꓵꓽ ꓥ ꓟꓲ ꓥꓪ ꓔꓯ ꓣꓱꓽ ꓛꓰ ꓟꓳꓸ ꓖꓶ ꓡꓳ꓿ ꓥꓪ ꓘꓳ ꓣꓴ ꓟꓽ ꓒꓵꓽ ꓥ ꓟꓲ ꓥꓪ ꓪꓴ-ꓢ ꓔꓯ ꓠꓲꓹ ꓟ ꓗꓹ ꓘꓶꓽ ꓒꓴ ꓖꓶ ꓠꓬ ꓥꓪ ꓘꓳ ꓣꓴ ꓗꓷ ꓠꓬ ꓬꓲ ꓥ ꓟꓲ ꓥꓪ ꓔꓯ ꓘꓳ ꓣꓴ ꓡꓳ ꓐꓯˍ ꓟ ꓣꓱꓽ ꓛꓰ ꓕꓱ ꓟ ꓠꓬ ꓙꓵꓻ ꓠꓲꓹ ꓗꓪ ꓐꓰ ꓣꓱꓽ ꓛꓰ ꓑꓶꓸ ꓓꓴ ꓣꓳ ꓠꓬ ꓙꓵꓽ ꓗ ꓟꓳ-ꓫꓲ ꓙꓵꓽ ꓗ ꓗꓪ ꓐꓰ ꓔꓷꓹ ꓓꓳ ꓡ ꓢꓲ ꓠꓲ ꓙꓵꓽ ꓗ ꓬꓲ ꓫꓵꓽ ꓕꓲ ꓟ ꓗꓪ ꓔꓷꓹ ꓓꓵꓽ ꓡ ꓟ꓿ ꓮꓽ ꓢꓳ ꓠꓲꓸ ꓠꓯꓼ ꓢꓳ ꓡꓯꓽ ꓘꓳ ꓗꓷ ꓟ ꓟꓲ ꓠꓯ ꓗꓪ ꓙꓵꓽ ꓗ ꓡꓲ ꓫꓵꓽ ꓙꓳˍ꓿ ꓟꓲ ꓠꓯ ꓡꓳꓸ ꓙꓵꓽ ꓗ ꓕꓱ ꓟ ꓥ ꓟꓲ ꓣꓳ ꓔꓯ ꓙꓵꓽ ꓔꓬ ꓠꓴ ꓟꓽ ꓠꓵ ꓥ ꓟꓲ ꓠꓴ ꓔꓯ ꓙꓵꓽ ꓔꓬ ꓥꓳ꓿ ꓠꓴ ꓟꓽ ꓘꓳ ꓣꓴ ꓥ ꓟꓲ ꓠꓴ ꓔꓯ ꓗꓪꓽ ꓫꓵꓽ ꓔꓬ ꓥꓳ꓿ ꓕꓱ ꓟ ꓠꓴ ꓠꓲꓹ ꓡꓶꓽ ꓥꓪ ꓠꓲꓹ ꓡꓶꓽ ꓗꓪ ꓐꓰ ꓟꓽ ꓓ꓿ ꓕꓯ ꓟꓵ ꓠꓬ ꓕꓯ ꓟꓵ ꓠꓬ ꓠꓴ ꓟꓽ ꓛꓳ ꓐꓯ ꓟꓽ ꓥ ꓠꓬ ꓕꓯ ꓙꓵꓽ ꓗ ꓘꓴꓽ ꓗꓪ ꓔꓬ ꓣꓳ ꓙꓵꓽ ꓕꓱ ꓡꓱ ꓥꓳ꓿ ꓠꓴ ꓛꓳ ꓟꓽ ꓜꓳꓽ ꓥꓳ ꓐꓯ ꓠꓬ ꓠꓴ ꓔꓯ ꓣꓳ ꓟꓶ ꓕꓲ ꓠꓬꓲ ꓟ ꓠꓬ ꓪꓴꓸ ꓡꓰ ꓝꓴꓲ ꓖꓶ ꓡ ꓓꓴ ꓥꓳ꓿ ꓥ ꓟꓽ ꓢꓷꓸ ꓡꓯ ꓐꓯ ꓠꓴ ꓡꓲ ꓟꓽ ꓓ꓿ ꓕꓯ ꓟꓵ ꓥꓪ ꓬꓲ ꓪꓰ ꓤ ꓟ ꓗꓳꓸ ꓬꓲ ꓢꓲ ꓠꓬꓲ ꓘꓳ ꓢ ꓘꓳ ꓕꓲ ꓣꓳ ꓟ ꓡꓯ ꓪ ꓟꓲ ꓫꓵ ꓟꓬ ꓕꓯ ꓟꓵ 18 ꓘꓳ ꓠꓬꓲ ꓡꓳ ꓡ ꓐꓳ ꓬꓲ ꓪꓰ ꓤ ꓕꓲ ꓘꓳ ꓬꓲ ꓟꓽ ꓓꓰ꓿ ꓣꓳ ꓕꓲ ꓟꓽ ꓠꓽ ꓕꓲ ꓙꓳ ꓜꓲ ꓞꓳ ꓤ ꓕꓳ ꓬꓰ ꓕꓲ ꓝꓲ ꓡꓳ ꓗꓷ ꓢꓲ ꓠꓲ ꓠꓴ ꓠꓬ ꓕꓲ ꓞꓲ ꓡ ꓡ ꓟꓽ ꓓ ꓐꓯ ꓖꓼ ꓔꓲ ꓩꓴ ꓪꓴ ꓓꓵ꓿ ꓮꓸ ꓫꓵ ꓑꓶꓸ ꓓꓴ ꓥ ꓬꓲ ꓡꓰ ꓥ ꓕꓱ ꓡꓱ ꓪꓰ ꓤ ꓝꓸ ꓠ ꓔ ꓫꓵ ꓥꓪ ꓚꓬꓹ ꓟꓽ ꓪ ꓣꓳ ꓥ ꓒ ꓢꓲ ꓑꓳ ꓟ ꓡꓰ ꓟꓶ ꓣꓳ ꓐꓯ ꓬꓲ ꓠꓴ ꓕꓱ ꓡꓱ ꓗꓷ ꓬꓲ ꓕꓽ ꓮ ꓡꓲ ꓬꓰ ꓠꓴ ꓬꓲ ꓡꓰ ꓟꓽ ꓢꓷꓸ ꓥ ꓟꓲ ꓬꓲ ꓙꓵꓻ ꓛꓲ ꓡ ꓕꓽ ꓐꓯ ꓟꓴ ꓘꓶꓽ ꓟ ꓗꓪ ꓘꓳ ꓣꓴ ꓠꓽ ꓔ꓿ ꓙꓵꓽ ꓗ ꓕꓱ ꓟ ꓠꓴ ꓔꓯ ꓖꓼ ꓕꓲ ꓡ ꓥꓳ꓿ ꓪꓴ-ꓢ ꓙꓵꓽ ꓗ ꓥ꓾ ꓢꓲ ꓒꓽ ꓙꓵꓽ ꓗ ꓥ꓾ ꓞꓳ ꓤ ꓙꓵꓽ ꓗ ꓥ꓾ ꓟꓲ ꓠꓯ ꓡꓳꓸ ꓙꓵꓽ ꓗ ꓥ ꓡꓰ ꓥ꓿ ꓮ ꓕꓽ ꓮ ꓟꓲ ꓙꓱ ꓦꓲ ꓠꓬꓲ ꓟ ꓞꓰ ꓣꓳ꓿ ꓕꓲ ꓟ ꓟ ꓠꓬ ꓦꓲ ꓡꓲ ꓘꓹ ꓔꓶ ꓟ ꓛꓬꓼ ꓙꓱ ꓦꓲ ꓟ ꓢꓲ ꓑꓯ ꓟꓵꓽ ꓗꓪ ꓙꓳ ꓠꓲ ꓬꓲ ꓒꓽ ꓬꓲ ꓟ ꓤ ꓠꓱ ꓢ ꓫꓵꓸ ꓔ ꓕꓲ ꓠꓴ-ꓬꓳ ꓡꓳ ꓒꓱ ꓟ ꓕꓱ ꓡꓰ ꓮꓽ ꓟ ꓚꓳ ꓕꓱ ꓡꓰ ꓗꓹ ꓚꓳ ꓬꓲ ꓐꓷ ꓡꓰ꓿ ꓮ ꓕꓯ ꓙꓱ ꓬꓲ ꓟ ꓕꓱ ꓡꓰ ꓒ ꓔꓴ ꓬꓲ ꓟ ꓕꓯ ꓙꓱ ꓬꓲ ꓫꓵꓸ ꓒ ꓕꓲ ꓣꓳ꓿ ꓮ ꓕꓯ ꓕꓱ ꓟ ꓬꓲ ꓓꓽ ꓟ ꓖꓶ ꓟ ꓥ ꓣꓳ ꓣꓳ ꓕꓲ ꓟ ꓟ ꓠꓬꓲ ꓖꓬ ꓡ ꓞꓲ ꓥꓪ ꓧꓶ ꓛꓲ ꓠꓬꓲ ꓙꓱ ꓬꓲ ꓮꓽ ꓟ ꓠꓬ ꓕꓽ ꓮ ꓡꓲ ꓗꓷ ꓡꓰ ꓡꓰ ꓟ ꓢꓷ ꓣꓱ-ꓓꓲ-ꓳ ꓟ ꓗꓪ ꓖꓶ ꓫꓵꓽ ꓖꓶ ꓟꓽ ꓕꓱ ꓤ ꓕꓯ ꓦꓲ-ꓡꓲ-ꓗꓷ-ꓑꓲ-ꓔ ꓟ ꓕꓱ ꓡꓱ ꓮ ꓡ ꓠꓬꓲ ꓐꓶꓽ ꓕꓱ ꓡꓱ ꓐꓶꓽ ꓬꓰ ꓙꓳ꓿ ꓠꓬꓲ ꓐꓶꓽ ꓕꓲ ꓐꓶꓽ ꓞꓳ ꓙꓳ ꓟꓲ ꓙꓳ ꓕꓱ ꓡꓱ ꓔꓲ ꓢꓲ ꓔꓯ ꓡꓯꓼ ꓥꓪ ꓢꓲ ꓕꓱ ꓑꓪ ꓮꓽ ꓙꓵ ꓗꓪ ꓮꓽ ꓙꓵ ꓞꓰꓻ ꓓꓵꓽ ꓢꓲ ꓠꓲ ꓮꓽ ꓙꓵ ꓫꓴ ꓤ ꓠꓱ ꓢ ꓫꓵꓹ ꓒ ꓬꓲ ꓟ ꓟꓳꓻ ꓓꓳ ꓫꓵꓹ ꓒ ꓮꓽ ꓙꓵ ꓫꓴ ꓮꓸ ꓫꓵ ꓟ ꓠꓲ ꓕꓱ ꓡꓱ ꓗꓷ ꓡꓰ ꓠꓹ ꓥ꓿ ꓕꓱ ꓫꓵ ꓛꓳ ꓙꓱ ꓠꓬ ꓠꓬꓲ ꓐꓶꓽ ꓔꓲ ꓐꓶꓽ ꓬꓲ ꓟꓽ ꓚꓰꓼ ꓡꓯ ꓕꓱ ꓡꓱ ꓗꓪ ꓐꓶꓽ ꓬꓰ ꓐꓯ ꓫꓵ ꓮ ꓡꓲ ꓗꓷ ꓡꓰ ꓥ ꓐꓯ ꓮ ꓟꓶ ꓮ ꓠꓬ ꓟ ꓪꓴꓸ ꓟ ꓔꓯ ꓬꓲ ꓶꓻ ꓤ ꓟ ꓙꓵꓽ ꓟꓰ ꓤ ꓔꓯ ꓪ ꓚꓲ ꓚ ꓠꓽ ꓔ ꓐꓯ ꓙ ꓟ ꓔꓯ ꓛꓬ ꓥ꓿ ꓬꓲ ꓫꓸ ꓑꓱ ꓢꓴ ꓟ ꓠꓲ ꓠꓴ ꓟ ꓫꓵꓸ ꓟ ꓪ ꓤ ꓠꓲ ꓛꓬꓻ ꓬꓰ ꓥ ꓡꓰ ꓥ ꓐꓯ ꓓꓴ ꓕꓲ ꓟ ꓟꓶ ꓚꓲ ꓚ ꓔꓯ ꓝꓴꓲ ꓕꓲ ꓟ ꓠꓽ ꓠꓲ ꓖꓶ ꓓꓴ ꓔꓲ ꓗ ꓡ ꓥꓳ꓿ ꓕꓲ ꓖ ꓟ ꓥ ꓕꓲ ꓖ ꓠꓽ ꓠꓲ ꓝꓴꓲ ꓙꓳˍ ꓥꓳ ꓕꓲ ꓫꓬꓼ ꓔꓳ ꓔꓳ ꓠꓬꓲ ꓞꓰꓻ ꓟ ꓚꓰ꓿ ꓠꓱꓸ ꓐꓯ ꓙꓱ ꓕꓲ ꓟ ꓟ ꓠꓽ ꓠꓲ ꓞꓳ ꓤ ꓟ ꓢ ꓣꓳ ꓜꓶꓽ ꓢꓲ ꓠꓲ ꓙꓱ ꓤ ꓤ ꓮ ꓡꓲ ꓪꓽ ꓟ ꓙꓳ ꓡꓲ ꓣꓳ ꓛꓲ ꓜꓶꓽ ꓕꓲ ꓣꓳ ꓫꓵꓽ ꓕꓲ ꓟ ꓳ ꓟ ꓖꓶ ꓙꓳ ꓞꓰꓻ ꓢꓲ ꓠꓲ ꓟꓴ ꓓꓳ ꓙ ꓖꓴ ꓟ ꓕꓱ ꓡꓱ ꓠꓽ ꓔ ꓟꓴ ꓓꓳ ꓕꓲ ꓟ ꓔꓯ ꓖꓶ ꓕꓯ ꓟꓴ ꓓꓳ ꓫꓵꓸ ꓒ ꓟ ꓠꓽ ꓠꓲ ꓟꓽ ꓫꓵ ꓧꓪ ꓧꓪ ꓥꓳ ꓡꓰ ꓖꓶ ꓙꓱ ꓦꓲ ꓗꓪ ꓠꓬꓲ ꓢꓲ ꓟ ꓠꓽ ꓢ ꓣꓳ ꓮꓽ ꓙꓵ ꓔꓲ ꓫꓵꓽ ꓐꓷ ꓮ ꓔꓳ ꓟ ꓕꓲ ꓕꓳ ꓮ ꓔꓳ ꓙꓰ ꓡ ꓢꓲ ꓠꓲ ꓮꓽ ꓙꓵ ꓡꓰ ꓫꓵꓽ ꓐꓷ ꓙꓱ ꓦꓲ ꓫꓵꓸ ꓖꓶ ꓙꓱ ꓦꓲ ꓮ ꓟꓴ ꓙꓱ ꓟ ꓖꓶ ꓬꓲ ꓡꓲ ꓙꓳ ꓠꓬꓲ ꓬꓲ ꓬꓲ ꓔꓯ ꓟꓲ ꓦꓲ ꓗꓪ ꓔꓯ ꓛꓵꓽ ꓢꓴ ꓟ ꓠꓴ ꓔꓯ ꓖꓳ ꓟ ꓔꓯ ꓚꓬꓹ ꓟ ꓜꓳꓽ ꓐꓯ ꓞꓰꓻ ꓡ ꓥꓳ꓿ ꓬꓲ ꓛꓬ ꓪꓴꓽ ꓟ ꓖꓶ ꓠꓬꓲ ꓮ ꓟꓴ ꓢꓴ ꓕꓱ ꓡꓱ ꓔꓳ ꓡꓳ ꓞꓳ ꓛꓵꓽ ꓫꓵꓽ ꓪ ꓥꓳ ꓫꓬ ꓠꓲ ꓕꓱ ꓟ ꓕꓱ ꓡꓱ ꓚꓳ ꓠꓬ ꓙꓴ ꓠꓲ ꓡꓰ ꓟꓽ ꓓ ꓕꓱ ꓟ ꓛꓬ ꓛꓬ ꓐꓯ ꓕꓽ ꓠꓴ ꓒ ꓡꓳ ꓠꓴ ꓟ ꓬꓲ ꓙꓴ ꓘꓪ ꓠꓴ ꓠꓬꓹ ꓑꓶꓸ ꓠꓬꓲ ꓮ ꓟꓴ ꓔꓯ ꓡꓯꓼ ꓪ ꓢꓴ ꓠꓴ ꓕꓱ ꓡꓱ ꓜꓶꓽ ꓑꓶꓸ ꓐꓯ ꓓꓴ ꓟ ꓳ ꓟ ꓡꓰ ꓔꓳ ꓫꓵꓽ ꓕꓱ ꓕꓱ ꓟ ꓔꓯ ꓮ ꓠ ꓛꓬ ꓪꓴꓽ ꓟ ꓖꓶ ꓓꓵꓽ ꓓꓵꓽ ꓙ ꓟꓶ ꓥ꓿ ꓪꓴꓸ ꓡꓰ ꓖꓶ ꓞꓳ ꓤ ꓚꓴꓽ ꓬꓲ ꓗꓪ ꓚꓳ ꓫꓸ ꓜꓳ ꓕꓽ ꓠꓽ ꓮꓸ ꓫꓵ ꓖꓶ ꓬꓰ ꓠꓽ ꓬꓰ ꓠꓹ ꓐꓷ ꓬꓲ ꓡꓲ ꓟꓲ ꓠꓯ ꓡꓳꓸ ꓬꓲ ꓡꓲ ꓔꓯ ꓛꓳ ꓠꓽ ꓔ꓿ ꓮ ꓟꓶ ꓣꓳ ꓔꓱ ꓗꓪ ꓝꓮꓲ ꓕꓲ ꓟ ꓓꓴꓽ ꓙꓽ ꓓꓴ ꓙꓳ ꓓꓴ ꓟ ꓠꓽ ꓠꓲ ꓣꓱꓽ ꓛꓰ ꓕꓱ ꓟ ꓔꓯ ꓠꓴ ꓡꓰ ꓘꓳ ꓣꓴ ꓥꓪ ꓡꓰ ꓘꓳ ꓣꓴ ꓗꓷ ꓕꓯ ꓮ ꓢꓳ ꓠꓯ ꓣꓳ ꓣꓴ ꓗꓷ ꓟ ꓣꓳ ꓟ ꓕꓳ ꓶ ꓗꓪ ꓐꓯˍ ꓟ ꓙꓵꓻ ꓠꓲꓹ ꓮ ꓖꓳ ꓟ ꓔꓯ ꓕꓲ ꓟ ꓤ ꓥ ꓠꓬꓲ ꓠꓬ ꓣꓳ ꓟ ꓕꓳ ꓶ 10 ꓕꓱ ꓖꓳ ꓡꓱ ꓢꓲ ꓠꓴ ꓠꓬ ꓟꓷꓽ ꓠꓷꓹ ꓡꓰ ꓬꓰ-ꓢꓴ ꓠꓽ ꓢꓲ ꓒꓽ ꓥꓳ ꓐꓰ ꓣꓷꓠꓸ ꓢꓲ ꓠꓬꓲ ꓟꓷꓽ ꓠꓷꓹ ꓡꓰ ꓣꓷꓠꓸ ꓢꓲ ꓠꓬꓲ ꓠꓴ ꓠꓲꓹ ꓟ ꓠꓯꓸꓼ ꓗꓪ ꓪꓴ-ꓢ ꓡꓰ ꓬꓲ ꓔꓯ ꓫꓵꓻ ꓗꓪ ꓐꓰ ꓢꓯꓸ ꓬꓲꓼ ꓡ ꓝꓲꓳ ꓐꓰ ꓙꓵꓻ ꓕꓯ ꓠꓽ ꓠꓴ ꓚꓬꓴ ꓟꓶˍ ꓥꓳ ꓐꓯˍ ꓟ ꓥ ꓡꓳ꓿ ꓮ ꓡꓲ ꓐꓯ ꓠꓬ ꓠꓲꓹ ꓟ ꓡꓰ ꓙꓵꓻ ꓠꓬꓲ ꓙꓵꓻ ꓫꓬꓻ ꓡꓰ ꓢꓲ ꓟꓷꓽ ꓠꓷꓹ ꓡꓰ ꓣꓷꓠꓸ ꓢꓲ ꓠꓬꓲ ꓢꓯꓼ ꓟꓬ ꓝꓸ ꓟꓶˍ ꓡꓳ꓿ ꓮ ꓡꓲ ꓐꓯ ꓠꓬ ꓕꓳ ꓗꓪ ꓮꓽ ꓟ ꓥ ꓟꓲ ꓬꓲ ꓔꓯ ꓙꓵꓻ ꓠꓬ ꓟꓽ ꓫꓸ ꓔꓳ ꓡꓰ ꓐꓯ ꓔ ꓡꓳ꓿ ꓬꓲ ꓔꓯ ꓙꓵꓻ ꓠꓬ ꓬꓲ ꓔꓯ ꓙꓵꓻ ꓠꓬ ꓥ꓿ ꓮ ꓕꓯ ꓬꓲ ꓔꓯ ꓙꓵꓻ ꓐꓯ ꓕꓯ ꓠꓬ ꓕꓲ ꓕꓲ ꓘꓶꓽ ꓟ ꓔꓯ ꓔꓲ ꓠ ꓠꓬꓲ ꓠꓬꓲ ꓠꓴ ꓪꓽ ꓡꓰ ꓙꓽ ꓜꓲꓼ꓿ ꓣꓳ-ꓟ ꯊꓳ 10 ꓕꓱ ꓕꓱ ꓟ ꓗꓪ ꓠꓬ ꓬꓲ ꓔꓯ ꓟꓷꓽ ꓠꓷꓹ ꓡꓰ ꓣꓷꓠꓸ ꓠꓲꓹ ꓟ ꓠꓲ ꓙꓵꓻ ꓐꓯ꓾ ꓟꓷꓽ ꓠꓷꓹ ꓡꓰ ꓣꓷꓠꓸ ꓠꓲꓹ ꓟ ꓠꓲ ꓙꓵꓻ ꓐꓯ ꓕꓽ ꓠꓽ ꓠꓲ ꓥꓳ꓿ ꓪꓴꓸ ꓡꓰ ꓐꓯ ꓙꓵꓻ ꓐꓯ ꓕꓽ ꓮꓸ ꓫꓵ ꓮꓸ ꓫꓵ ꓔꓯ ꓐꓯ꓿ ꓞꓳ ꓤ ꓕꓲ ꓐꓱ ꓠꓽ ꓥꓪ ꓬꓰ-ꓢꓴ ꓔꓯ ꓙꓵꓻ ꓥꓳ ꓕꓱ ꓡꓱ ꓐꓯ ꓕꓽ ꓓꓽꓳ ꓐꓯ ꓪ ꓡꓰ ꓔꓳ ꓫꓵ ꓟꓽ ꓥ ꓡꓯ꓿ ꓠꓴ ꓙꓵꓻ ꓥ ꓐꓯ ꓕꓯ ꓠꓴ ꓙꓵꓻ ꓟ ꓬꓲ ꓚ ꓟ ꓮꓸ ꓫꓵ ꓥ꓾ ꓬꓲ ꓚ ꓟꓳꓸ ꓖꓶ ꓠꓽ ꓔ꓿ ꓠꓴ ꓙꓵꓻ ꓠꓲ ꓬꓲ ꓚ ꓮꓸ ꓫꓵ ꓙꓳ꓿ ꓪ ꓔꓯ ꓙꓵꓻ ꓠꓲ ꓬꓲ ꓚ ꓐꓯ ꓕꓯ ꓠꓽ ꓠꓲ ꓕꓲ ꓔꓳ ꓫꓵ ꓔꓯ ꓐꓬꓱꓽ ꓘꓶꓸ ꓔꓯ ꓢ ꓓꓴ ꓟ ꓠꓽ ꓠꓲ ꓟꓷꓽ ꓠꓷꓹ ꓗꓴꓸ ꓙꓵꓻ ꓦ ꓡꓱ ꓢꓴ ꓙꓵꓻ ꓥ ꓐꓯ ꓢꓲ ꓠꓲ ꓠꓴ ꓠꓬ ꓥꓪ ꓐꓱ ꓶ ꓠꓬ ꓙꓵꓻ ꓙꓵꓻ ꓐ ꓡ ꓫꓵ꓾ ꓠꓴ ꓚꓲ ꓛꓬ ꓐꓱ ꓶ ꓙꓵꓻ ꓟꓽ ꓐ ꓡ ꓫꓵ꓿ ꓥꓪ ꓠꓬ ꓢꓲ ꓜꓲ ꓕꓲ ꓟ ꓓꓯ ꓐ ꓡ ꓟ ꓠꓴ ꓙꓵꓻ ꓟꓽ ꓙꓵꓻ ꓐꓯ ꓔꓯ ꓳ ꓙꓵꓻ ꓥꓳ ꓠꓯ ꓳ ꓐꓯ ꓖꓬ ꓠꓴ ꓕꓲ ꓓꓶꓽ ꓓꓯ ꓬꓲ ꓡꓯ ꓐꓯ ꓔꓯ ꓟꓽ ꓓꓯ ꓬꓲ ꓡꓳ ꓫꓵ꓿ ꓢꓴ ꓐꓱ ꓶ ꓠꓽ ꓠꓴ ꓐꓯ ꓐ ꓡ ꓫꓵ꓾ ꓠꓴ ꓐꓱ ꓶ ꓐꓯ ꓟꓽ ꓐ ꓡ꓿ ꓳ ꓡꓱ ꓠꓲ ꓠꓴ ꓐꓯ ꓟꓽ ꓐ ꓡ ꓐꓯ ꓠꓬ ꓠꓴ ꓚꓵ ꓚꓵ ꓙꓵꓻ ꓠꓲꓹ ꓙꓳˍ ꓟꓽ ꓙꓳˍ ꓐꓯ ꓟ ꓚꓲ ꓛꓬ ꓔꓯ ꓖꓶ ꓠꓲ ꓮꓽ ꓔꓳ ꓔꓳ ꓟꓷꓽ ꓠꓷꓹ ꓗꓴꓸ ꓙꓵꓻ ꓕꓲ ꓕꓽ ꓗꓷ ꓡꓰ ꓝꓲ ꓐꓯ ꓓꓴ ꓟ ꓧꓪ ꓒꓴ ꓟꓵꓽ ꓗꓪ ꓡꓳ ꓘꓳ ꓓꓽ ꓟ ꓕꓲ ꓟ ꓕꓱ ꓡꓰ ꓙꓳˍ꓿ ꓮ ꓕꓯ ꓕꓱ ꓗꓪ ꓕꓱ ꓡꓱ ꓗꓳ ꓛꓱꓽ ꓗꓪ ꓕꓱ ꓡꓱ ꓙꓳˍ ꓕꓯ ꓕꓱ ꓗꓪ ꓠꓬ ꓮꓸ ꓙꓬ ꓬꓲ ꓞꓰꓻ ꓕꓲ ꓟ ꓗꓳ ꓛꓱꓽ ꓚꓳ ꓮꓸ ꓙꓬ ꓟ ꓕꓱ ꓡꓱ ꓞꓰꓻ ꓣꓳ ꓫꓵꓽ ꓥ꓿ ꓮ ꓘꓶꓸ ꓪ ꓗꓳ ꓐꓽ ꓕ ꓐ ꓕꓱ ꓗꓪ ꓚꓳ ꓠꓲꓹ ꓟ ꓥ꓿ ꓕꓱ ꓗꓪ ꓚꓳ ꓖꓪ ꓓꓶꓽ ꓟ ꓕꓲ ꓗꓲꓸ ꓡꓳꓸ ꓙꓳˍ ꓫꓵꓽ꓿ ꓕꓲ ꓗꓲꓸ ꓡꓳꓸ ꓥ꓿ ꓕꓲ ꓗꓲꓸ ꓡꓳꓸ ꓗꓳ ꓐꓽ ꓕ ꓐꓽ ꓕꓲ ꓙꓳˍ ꓫꓵꓽ꓿ ꓮ ꓕꓯ ꓞꓳ ꓤ ꓕꓲ ꓣꓳ ꓟ ꓠꓽ ꓠꓲ ꓮ ꓘꓶꓸ ꓓꓻ ꓣꓱꓽ ꓕꓲ ꓟ ꓙꓳˍ꓿ ꓦꓲ ꓓꓽ ꓟ ꓠꓬꓲ ꓟ ꓠꓬꓲ ꓟ ꓠꓬꓲ ꓗꓴ ꓚ ꓗꓪ ꓧꓴ ꓚꓱꓹ ꓕꓲ ꓚꓱꓹ ꓙꓵꓻ ꓔꓶꓸ ꓢꓲ ꓠꓲ ꓪꓴꓸ ꓟ ꓕꓲ ꓕꓲ ꓙ ꓖꓴ ꓫꓱꓹ ꓫꓵꓽ꓿ ꓮ ꓕꓯ ꓬꓲ ꓠꓽ ꓠꓲ ꓟꓽ ꓑ ꓡ ꓠꓹ ꓟ ꓠꓽ ꓠꓲ ꓧꓳꓺ ꓗꓸ ꓟ ꓣꓱꓽ ꓠꓬꓲ ꓮꓸ ꓙꓬ ꓑꓮꓲ ꓙꓳˍ ꓡꓯ ꓥ꓿ ꓕꓲ ꓗꓸ ꓕꓲ ꓮ ꓡ ꓡꓲ ꓟꓯꓸ ꓞꓲ ꓫꓵꓸ ꓕꓲ ꓗꓸ ꓕꓲ ꓔꓯ ꓕꓽ ꓠꓲ ꓕꓲ ꓛꓳꓽ ꓕꓲ ꓑ ꓡ ꓓ ꓐꓯ ꓖꓳ ꓟ ꓠꓲ ꓕꓱ ꓡꓱ ꓬꓲ ꓔꓯ ꓕꓱ ꓡꓱ ꓚꓵ ꓚꓵ ꓙ ꓝꓲ ꓕꓱ ꓡꓱ ꓔꓯꓹ ꓢꓲ ꓖꓶ ꓫꓵ꓿ ꓮ ꓓꓽ ꓬꓲ ꓠꓽ ꓠꓲ ꓧꓳ ꓚꓱꓹ ꓟ ꓓꓯꓽ ꓢ ꓕꓱ ꓡꓱ ꓫꓱꓽ ꓫꓵ꓿ ꓧꓳ ꓚꓱꓹ ꓟ ꓠꓴ ꓧꓳ ꓚꓱꓹ ꓓꓯꓽ ꓢ ꓫꓱꓽ ꓠꓬꓲ ꓖꓳ ꓟꓲ ꓚ ꓓꓯꓽ ꓢ ꓫꓱꓽ ꓠꓬꓲ ꓣꓳ ꓠꓲ ꓠꓽ ꓓꓽ ꓖꓴ ꓕꓲ ꓟ ꓗꓪ ꓓꓽ ꓖꓴ ꓕꓲ ꓟ ꓗꓪ ꓫꓱꓽ ꓕꓽ ꓡꓯ ꓡꓰ ꓔ꓾ ꓓꓽ ꓖꓴ ꓕꓲ ꓫꓬꓼ ꓗꓷ ꓕꓽ ꓡꓰ ꓔ꓿ ꓕꓲ ꓔ ꓥ꓿ ꓠꓴ ꓧꓳ ꓠꓴ ꓕꓲ ꓣꓳ ꓡꓰ ꓧꓳ ꓚꓱꓹ ꓟ ꓕꓲ ꓪꓽ ꓕꓲ ꓚꓱꓹ ꓟ ꓔꓯ ꓠꓴ ꓫꓱꓽ ꓕꓽ ꓡꓰ ꓔ ꓓꓴ ꓟ ꓢꓪꓽ ꓠꓬꓲ꓿ ꓦ ꓝꓮꓲ ꓟꓲꓽ ꓦꓲ ꓟ ꓔꓯ ꓔꓲ ꓶꓻ ꓔ ꓔꓯ ꓟꓶ ꓕꓲ ꓗꓪ ꓟꓶ ꓦ ꓮ ꓡꓲ ꓮꓸ ꓙꓬ ꓟ ꓕꓲ ꓞꓰꓻ ꓪ ꓙꓳ ꓟ ꓙꓳ ꓐꓯ ꓮꓸ ꓙꓬ ꓟ ꓕꓱ ꓡꓱ ꓢꓪꓽ ꓪ ꓙꓳ ꓮꓸ ꓙꓬ ꓞꓰꓻ ꓓꓴ ꓟ ꓠꓲ ꓕꓱ ꓟ ꓖꓼ ꓡ ꓥꓪꓽ ꓦ ꓑꓯꓸ ꓛꓲ ꓟꓴ ꓟ ꓮ ꓕꓽ ꓬꓲ ꓠꓲ ꓕꓲ ꓛꓳꓽ ꓚꓳ ꓠꓲ ꓧꓳ ꓚꓱꓹ ꓟ ꓗꓳꓸ ꓛꓱꓹ ꓕꓲ ꓕꓲ ꓟ ꓙꓵꓽ ꓔꓶꓸ ꓢꓲꓽ ꓢꓲ ꓠꓲ ꓗꓳ ꓐꓽ ꓕ ꓐꓽ ꓥ ꓖꓬ ꓐꓯ ꓫꓵ꓿ ꓮ ꓕꓽ ꓞꓳ ꓤ ꓟ ꓠꓽ ꓠꓲ ꓟꓽ ꓙꓵꓽ ꓟꓽ ꓓ ꓕꓲ ꓟ ꓠꓽ ꓞꓰꓻ ꓫꓵ ꓞꓰꓻ ꓫꓵ ꓥꓳ ꓙꓳ ꓞꓰꓻ ꓐꓯ ꓫꓵ ꓠꓯ꓿ ꓮ ꓕꓽ ꓬꓲ ꓠꓽ ꓠꓲ ꓧꓳ ꓗꓹ ꓟ ꓕꓲ ꓔꓯ ꓢꓲ ꓠꓲ ꓕꓱ ꓡꓱ ꓖꓶ ꓕꓯ ꓦ ꓠꓽ ꓟꓴ ꓗꓴꓸ ꓜꓲ ꓠꓵ ꓟ ꓗꓪ ꓒꓲꓼ ꓣꓳ ꓦꓯꓸ ꓑ ꓗꓳꓸ ꓛꓱꓹ ꓓꓯ ꓬꓲ ꓪꓴꓸ ꓕꓱ ꓗꓳ ꓐꓽ ꓗꓳ ꓐꓽ ꓖꓰ ꓛꓲ ꓣꓳ꓿ ꓗꓳ ꓐ ꓛꓲ ꓕꓽ ꓮꓽ ꓙꓵ ꓢꓴ ꓮꓸ ꓣꓳ ꓫꓵꓽ ꓮꓽ ꓠꓯ ꓓ ꓠꓽ ꓓ ꓐꓴ ꓟ ꓶꓻ ꓖꓶ ꓶꓻ ꓔꓳ꓿ ꓪꓴꓸ ꓡꓰ ꓖꓶ ꓟꓽ ꓶꓻ ꓡ ꓠꓹ ꓟ ꓬꓲ ꓠꓲ ꓖꓶ ꓕꓱ ꓟ ꓫꓬꓹ ꓔꓱꓹ ꓗꓴ ꓕꓽ ꓐꓴ ꓦꓯꓸ ꓑ ꓡꓳ ꓡꓳ ꓗꓷ ꓐꓯ ꓟꓽ ꓶꓻ ꓡ ꓠꓹ ꓠꓲ ꓖꓶ ꓕꓱ ꓟ ꓠꓲ ꓖꓶ ꓠꓲ ꓖꓳ ꓟ ꓔꓯ ꓟꓽ ꓶꓻ ꓡ ꓠꓹ ꓛꓲ ꓒꓯꓹ ꓟ ꓖꓶ ꓕꓱ ꓡꓰ ꓕꓱ ꓡꓰ ꓟꓽ ꓗ ꓡ ꓠꓹ ꓙꓵꓽ ꓗꓴ ꓔ ꓐꓴ ꓟꓽ ꓙꓵꓽ ꓗꓴ ꓠꓽ ꓕꓲ ꓫꓵꓽ ꓬꓲ ꓟꓽ ꓠꓹ ꓟ꓿ ꓮ ꓕꓽ ꓕ ꓐ ꓡ ꓛꓲ ꓡ ꓕ ꓐ ꓡ ꓛꓲ ꓡ ꓕꓽ ꓞꓳ ꓤ ꓟ ꓟꓯꓸ ꓔꓯ ꓜꓳ ꓫꓵꓽ ꓔꓯ ꓛꓳꓽ ꓢꓴ ꓟ ꓬꓲ ꓠꓲ ꓠꓽ ꓠꓬꓲ ꓥꓪ ꓕꓲ ꓗꓪ ꓚꓳ ꓗꓳ ꓐ ꓖꓰ ꓓꓴ ꓟ ꓠꓴ ꓟꓳꓻ ꓥ ꓐꓯ ꓥꓳ꓿ ꓮ ꓟ ꓖꓶ ꓕꓲ ꓧꓶꓸ ꓖꓰ ꓐ ꓡ ꓟ ꓠꓴ ꓙꓲˍ ꓟꓽ ꓙꓲˍ ꓐꓯ ꓫꓵ꓿ ꓙꓲˍ ꓥꓳ ꓐꓯ ꓫꓵ꓿ ꓪꓴꓸ ꓐꓯ ꓠꓴ ꓥꓪ ꓞꓳ ꓤ ꓕꓲ ꓣꓳ ꓟꓯꓻ ꓢꓲ ꓗꓳ ꓐ ꓗꓪ ꓖꓰ ꓐ ꓡ ꓠ ꓔꓯ ꓮ ꓡꓲ ꓙ ꓟꓶˍ ꓥ ꓗꓸ ꓠꓯ ꓕꓲ ꓣꓳ ꓟꓯꓻ ꓢꓲ ꓖꓰ ꓠꓲ ꓮ ꓡꓲ ꓟ ꓠꓴ ꓙꓲˍ ꓟꓽ ꓙꓲˍ ꓥꓪ ꓟꓯꓻ ꓐ ꓡ ꓙ ꓟꓶˍ꓿ ꓳ ꓐ ꓡ ꓥ ꓐꓯ ꓙꓳ꓿ ꓮꓽ ꓙꓵ ꓢꓴ ꓔꓯ ꓡꓰ ꓐꓯ ꓙꓳ꓿ ꓐ ꓡ ꓥ ꓐꓯ ꓔꓳ ꓐꓯ ꓥ ꓗꓸ ꓠꓯ ꓕꓲ ꓣꓳ ꓔꓷꓹ ꓜꓲꓼ ꓬꓲ ꓡꓯ ꓐꓯ ꓔ ꓕꓲ ꓣꓳ ꓡꓰ ꓟꓽ ꓖꓰ ꓡꓳ ꓫꓵꓽ ꓕꓱ꓿ ꓮꓸ ꓫꓵ ꓑꓶꓸ ꓓꓴ ꓠꓴ ꓟꓽ ꓔꓷꓹ ꓜꓲꓼ ꓡ ꓙꓳ ꓞꓰꓻ ꓡ ꓟ ꓔꓯ ꓙꓳ ꓙꓳ ꓐꓯ ꓥ ꓟꓽ ꓐ ꓡ ꓐꓯ ꓠꓬ ꓥ ꓠꓴ꓿ ꓮꓽ ꓢꓳ ꓠꓽ ꓠꓲ ꓙꓵꓻ ꓥ ꓐꓯ ꓕꓯ ꓑꓸ ꓠꓯ ꓠꓴ ꓜꓴ ꓥ ꓔꓯ ꓟꓽ ꓙꓵꓻ ꓐꓯ ꓕꓯ ꓤ ꓠꓱ ꓤ ꓤ ꓟ ꓕꓲ ꓪꓴꓽ ꓕꓲ ꓠꓬ ꓢꓲ ꓠꓲ ꓥꓪ ꓙꓵꓻ ꓥ ꓥꓪ ꓮ ꓡꓲ ꓢꓲ ꓠꓴ ꓔꓯ ꓜꓲꓼ ꓡꓯ ꓐꓯ ꓠꓴ ꓗꓹ ꓗꓪ ꓥ ꓗꓳ ꓐ ꓟꓽ ꓛꓬ ꓕꓽ ꓪꓴꓽ ꓧꓶ ꓞꓲ ꓡꓰ ꓩꓴ ꓗꓷ ꓡ ꓗꓴ ꓠꓯꓸ ꓐꓯ ꓕꓯ ꓟꓽ ꓛꓵ ꓥ ꓞꓳ ꓚ ꓙꓳˍ ꓐ ꓐ ꓟꓯꓻ ꓓꓴ ꓟꓳ꓿ ꓕꓱ ꓡꓱ ꓞꓳ ꓚ ꓟ ꓮ ꓑꓱ ꓟ ꓙꓳˍ ꓐꓯ ꓢꓲ ꓠꓲ ꓔꓷꓹ ꓜꓲꓼ ꓢꓲ ꓠꓲ ꓗ ꓞꓳ ꓢꓲ ꓠꓲ ꓠꓴ ꓕꓽ ꓧꓳ ꓥ꓾ ꓠꓴ ꓕꓱ ꓡꓱ ꓬꓲ ꓪꓰ ꓡꓰ ꓬꓰ ꓥ ꓕꓱ ꓡꓱ ꓠꓬꓹ ꓥ꓿ ꓥꓪ ꓡꓰ ꓔꓯ ꓞꓹ ꓖꓳ ꓠꓴ ꓡꓰ ꓖꓳ ꓡꓰ ꓠꓴ ꓕꓽ ꓙꓽ ꓫꓸ꓾ ꓠꓴ ꓥ ꓔꓯ ꓙꓵꓻ ꓥ꓾ ꓠꓴ ꓕꓱ ꓡꓱ ꓧꓪ ꓐꓯ ꓠꓬꓲ ꓣꓳ ꓞꓰꓻ ꓡ ꓥ꓿ ꓳ ꓘꓰ꓿ ꓳ ꓡꓯꓼ ꓟ ꓤ ꓙꓲ ꓣꓳ ꓣꓳ ꓕꓱ ꓤ ꓠꓱ ꓟ ꓬꓲ ꓒ ꓟ ꓠꓯ ꓬꓲ ꓟ ꓪ ꓔꓯ ꓙꓳ ꓫꓵ ꓔꓯ ꓪ ꓬꓲ ꓘꓰ ꓒ ꓫꓵ ꓖꓳ ꓟ ꓠꓯ ꓗꓴ ꓛꓱ ꓖꓰ ꓔ ꓗꓪ ꓛꓲ ꓣꓳ ꓕꓱ ꓗꓪ ꓛꓲ ꓕꓲ ꓜꓳ ꓦꓲ ꓟ ꓟ ꓡꓰ ꓮ ꓡ ꓧꓳ ꓫꓵ ꓓꓴ ꓣꓳ ꓥ ꓜꓽ ꓟ ꓟ ꓟ ꓡ ꓪ ꓟꓶ ꓠꓽ ꓠꓲ ꓐꓯ ꓢꓲ ꓠꓲ ꓗꓪ ꓛꓲ ꓕꓽ ꓠꓽ ꓠꓲ ꓦꓯ ꓑ ꓗꓷ ꓕ ꓑꓳ ꓗꓷ ꓕꓲ ꓗꓳ ꓔꓲ ꓡ ꓢ ꓧꓪ ꓧꓪ ꓕ ꓐ ꓛꓲ ꓕꓯ ꓤ ꓠꓱ ꓟ ꓠꓽ ꓗꓹ ꓛꓲ ꓫꓬ ꓕꓽ ꓮ ꓐꓽ ꓳ ꓮ ꓟꓽ ꓳ ꓮ ꓠꓹ ꓕꓽ ꓡꓰ ꓟꓽ ꓟꓳꓻ ꓠꓬꓲ ꓫꓵ ꓠꓬꓲ ꓠꓬꓲ ꓟꓬꓱ ꓪꓴꓽ ꓘꓴ ꓞꓹ ꓕꓲ ꓡꓰ ꓙ ꓖꓴ ꓫꓱ ꓠꓳ ꓫꓵ ꓠꓽ ꓦ ꓠꓽ ꓗꓹ ꓛꓲ ꓡꓰ ꓟꓽ ꓓ ꓐꓯ ꓕꓯ ꓬꓲ ꓒ ꓬꓲ ꓟꓽ ꓔꓯ ꓦ ꓡꓰ ꓒꓳꓹ ꓬꓳ ꓕꓯ ꓟꓽ ꓟꓳꓻ ꓡꓳ ꓥ ꓤ ꓟ ꓠꓽ ꓫꓵ ꓓꓴ ꓡꓰ ꓔꓲ ꓥꓳ꓿ ꓖꓪ ꓬꓲ ꓟꓯꓻ ꓢꓴ ꓟ ꓔꓯ ꓠꓽ ꓦ ꓡꓱ ꓐꓳ ꓕꓽ ꓐꓯ ꓬꓲ ꓤ ꓫꓵ ꓡ ꓓꓴ ꓐꓯ ꓕꓯ ꓙꓳ ꓫꓵ ꓫꓵ ꓣꓳ ꓥ ꓟꓲ ꓬꓰ-ꓢꓴ ꓔꓯ ꓛꓳ ꓕꓽ ꓥ ꓫꓸ ꓙꓵ ꓡ ꓥ ꓢꓲ ꓐꓯ ꓓꓴ ꓟ ꓔꓯ ꓳ ꓟ ꓔꓯ ꓙꓽ ꓫꓸ ꓢꓴ ꓙꓳ ꓫꓵ꓿ ꓥ ꓬꓰ-ꓢꓴ ꓔꓯ ꓙꓵꓻ ꓟꓽ ꓙꓵꓻ ꓧꓪ ꓟꓽ ꓘꓴ ꓥ ꓢꓲ ꓐꓯ ꓠꓲ ꓬꓰ-ꓢꓴ ꓔꓯ ꓙꓵꓻ ꓓꓴ ꓟ ꓠꓽ ꓠꓲ ꓛꓬ ꓦ ꓢꓲ ꓢꓲ ꓠꓲ ꓣꓱꓽ ꓚꓲ ꓛꓬ ꓐꓱ ꓶ ꓙꓽ ꓫꓸ ꓫꓵ ꓓꓴ ꓟ ꓖꓶ ꓕꓱ ꓡꓱ ꓗ ꓡ ꓤ꓿ ꓠꓴ ꓟ ꓪꓴꓸ ꓟ ꓕꓲ ꓔꓱꓹ ꓠꓬꓲ ꓟ ꓕꓲ ꓟ ꓠꓽ ꓠꓲ ꓙꓵꓻ ꓠꓽ ꓙꓵꓻ ꓡꓳ ꓐꓯ ꓢꓲ ꓠꓲ ꓜꓶꓽ ꓟꓽ ꓫꓳ꓿ ꓬꓲ ꓪꓽ ꓔꓴ ꓗꓪ ꓜꓶꓽ ꓢꓴ ꓕꓲ ꓣꓳ ꓡꓰ ꓜꓶꓽ ꓟꓽ ꓫꓳ ꓕꓽ ꓜꓽ ꓠꓱ ꓟꓬ ꓖꓼ ꓕꓲ ꓟꓽ ꓢꓲ ꓕꓱ ꓡꓱ ꓜꓶꓽ ꓡ ꓕꓯ ꓮ ꓡꓲ ꓟ ꓙꓵꓻ ꓠꓲꓹ ꓙꓳˍ꓿ ꓟꓷꓽ ꓠꓷꓹ ꓗꓴꓸ ꓙꓵꓻ ꓙꓵꓻ ꓢꓴ ꓕꓲ ꓩꓴ꓾ ꓬꓲ ꓑꓰꓹ ꓙꓵꓻ ꓢꓴ ꓕꓲ ꓩꓴ꓾ ꓬꓲ ꓑꓰꓹ ꓙꓵꓻ ꓢꓴ ꓠꓬ ꓬꓲ ꓑꓰꓹ ꓬꓲ ꓣꓳ ꓫꓵꓽ꓿ ꓥꓪ ꓖꓶ ꓙꓵꓻ ꓥ ꓐꓯ ꓕꓯ ꓠꓬ ꓬꓲ ꓑꓰꓹ ꓙꓵꓻ ꓢꓲ ꓠꓲ ꓬꓲ ꓑꓰꓹ ꓬꓲ ꓣꓳ ꓫꓵꓽ꓿ ꓮ ꓠꓱ ꓝꓲ ꓓꓴ ꓐꓴ ꓦꓬꓼ ꓠꓬꓲ ꓗꓪ ꓥꓪ ꓠꓬ ꓬꓰ-ꓢꓴ ꓔꓯ ꓙꓵꓻ ꓥ ꓐꓯ ꓕꓯ ꓡꓽ ꓟ ꓐꓱ ꓗꓪ ꓡꓳ ꓩꓴ ꓗꓷ ꓥ ꓟꓲ ꓟꓽ ꓒꓳꓹ꓿ ꓪꓴꓸ ꓓꓵ ꓓꓶ ꓥ ꓟꓲ ꓟꓽ ꓒꓳꓹ꓿ ꓬꓰ-ꓢꓴ ꓝꓲ ꓓꓴ ꓛꓳꓽ ꓒꓯꓹ ꓞꓲ ꓠꓬꓲꓽ ꓣꓳ ꓟ ꓥ ꓟꓲ ꓬꓲ ꓟꓶꓽ ꓡꓱꓻ ꓟ ꓬꓳ-ꓦ ꓕꓲ ꓣꓳ ꓡꓰ ꓟꓳꓽ ꓢꓲ ꓫꓵꓻ ꓐꓯ ꓪ ꓡꓰ ꓕꓱ ꓡꓰ ꓐꓯ ꓙꓽ ꓥ꓿ ꓖꓳ ꓡꓱ ꓟꓲ ꓠꓱꓸ ꓐꓯ ꓞꓲ ꓕꓲ ꓣꓳ ꓟ ꓠꓽ ꓕꓲ ꓟꓵꓽ ꓕꓲ ꓟꓵꓽ ꓗꓪ ꓶꓼ ꓓꓳ ꓫꓱꓹ ꓓꓳ ꓟꓸ ꓔ ꓟ ꓗꓪ ꓢꓴ ꓠꓲ ꓞꓳ ꓞꓳ ꓢꓲ ꓢꓰꓼ ꓩꓴ ꓗꓷ ꓟ ꓮꓽ ꓚꓵ ꓓꓵ ꓢꓰꓼ ꓩꓴ ꓗꓷ ꓫꓵꓽ ꓡꓰ ꓥꓳ꓿ ꓬꓰ-ꓢꓴ ꓟꓲ ꓑꓶꓸ ꓓꓴ ꓥꓳ꓿ ꓙꓵꓻ ꓓꓻ ꓫꓵꓽ ꓙꓵꓻ ꓟꓽ ꓓꓻ ꓫꓵꓽ ꓟꓸ ꓟꓲ ꓐꓱ ꓠꓽ ꓮꓽ ꓔꓳ ꓔꓳ ꓔꓯ ꓫꓵꓻ ꓟꓽ ꓓ ꓗꓴ ꓠꓯꓸ ꓢꓴ ꓖꓶ ꓐꓯ ꓢꓲ ꓣꓳ ꓖꓶ ꓕꓱ ꓟ ꓔꓯ ꓠꓽ ꓠꓲ ꓦ ꓡꓱ ꓐꓳ ꓢꓲ ꓠꓲ ꓬꓲ ꓪꓽ ꓙꓵꓻ ꓠꓲꓹ ꓑꓶꓸ ꓓꓴ ꓬꓲ ꓪꓽ ꓬꓲ ꓚꓬ ꓔꓲ ꓥ ꓐꓯˍ ꓟ ꓑꓶꓸ ꓓꓴ ꓬꓲ ꓪꓽ ꓖꓶ ꓕꓱ ꓡꓱ ꓙꓵꓻ ꓓ ꓕꓽ ꓣꓳ ꓐꓱ ꓶ ꓖꓶ ꓗꓸ ꓚꓵ ꓕꓲ ꓟ ꓒꓬꓱꓼ ꓥ ꓐꓯˍ ꓟ ꓬꓲ ꓔꓯ ꓙꓵꓻ ꓡꓳ ꓐꓯ ꓕꓯ ꓮꓸ ꓫꓵ ꓛꓳ ꓠ ꓔ ꓐꓯ ꓕꓯ ꓬꓲ ꓟ ꓟꓲꓽ ꓖꓼ ꓡ ꓠ ꓔ ꓐꓯ ꓟ ꓟꓳ ꓗꓷ ꓙꓳ ꓡꓳ ꓫꓵ꓿ ꓠꓬꓲ ꓟꓲ ꓕꓲ ꓑ ꓟꓳ ꓡꓳ ꓕꓲ ꓕꓲ ꓙꓵꓽ ꓟ ꓖꓳ ꓟ ꓔꓯ ꓟꓳ ꓐꓯ ꓠꓲꓹ ꓫꓵ ꓟ ꓠꓬ ꓬꓲ ꓟ ꓟꓲꓽ ꓖꓼ ꓡ ꓟ ꓟꓽ ꓙꓳ ꓛꓳ ꓞꓹ ꓟ ꓙꓵꓻ ꓠꓲꓹ ꓙꓵꓻ ꓠꓲꓹ ꓐꓰ ꓣꓱꓽ ꓛꓰ ꓟꓶ ꓢꓴ ꓕꓲ ꓣꓳ ꓐꓯ ꓕꓯ ꓣꓱꓽ ꓛꓰ ꓟꓶ ꓢꓴ ꓕꓲ ꓣꓳ ꓠꓽ ꓠꓲ ꓬꓰ-ꓢꓴ ꓔꓯ ꓙꓵꓻ ꓡꓳ ꓐꓯ ꓕꓯ ꓠꓬ ꓮ ꓡꓲ ꓥ ꓟꓲ ꓖꓼ ꓠ ꓔ ꓟ ꓬꓲ ꓢꓶꓽ ꓓꓱꓼ ꓓꓳ ꓡ ꓠ ꓔ ꓟ ꓙꓳ꓿ ꓮ ꓕꓯ ꓣꓳ-ꓟ ꯊꓳ ꓶ ꓗꓪ ꓐꓯ ꓕꓯ ꓠꓽ ꓠꓲ ꓣꓱꓽ ꓛꓰ ꓗꓪ ꓐꓰ ꓢꓯꓼ ꓟꓬ ꓝꓸ ꓟꓶ ꓟ ꓕꓱ ꓟ ꓔꓯ ꓟꓬꓽ ꓠꓬꓲ ꓝꓸ ꓟꓸ ꓖꓶ꓿ ꓝꓮꓲ ꓖ-ꓡ-ꓕꓲ-ꓬ ꯊꓳ ꓶ ꓗꓪ ꓥ ꓟꓲ ꓣꓱꓽ ꓛꓰ ꓗꓪ ꓐꓰ ꓢꓯꓼ ꓟꓬ ꓝꓸ ꓟꓶ ꓟ ꓟꓸ ꓔ ꓟ ꓙꓳ꓿ ꓮꓸ ꓫꓵ ꓑꓶꓸ ꓓꓴ ꓕꓱ ꓟ ꓔꓯ ꓟꓳ ꓣꓱꓽ ꓛꓰ ꓔꓯ ꓟꓳ ꓒꓳ-ꓡꓳ ꓠꓬ ꓕꓲ ꓠꓯꓸ ꓛꓲ ꓛꓲ ꓔꓴ ꓥ ꓐꓯ ꓕꓯ ꓮꓽ ꓠꓱ ꓟ ꓦꓬꓼ ꓠꓬꓲ ꓗꓪ ꓠꓬ ꓬꓲ ꓪꓽ ꓮ ꓡꓲ ꓥ ꓐꓯ ꓕꓯ ꓧꓳꓽ ꓢ ꓒꓽ ꓬꓰ ꓟ ꓐꓰ ꓕꓲ ꓡꓰ ꓮ ꓟꓶ ꓣꓳ ꓦꓬꓼ ꓠꓬꓲ ꓗꓪ ꓐꓳ-ꓓ ꓔꓯ ꓦ ꓡꓱ ꓢꓴ ꓐꓴ ꓖꓶ ꓕꓱ ꓡꓱ ꓥꓳ꓿ ꓕꓯ ꓥꓳ ꓗꓪ ꓐꓯˍ ꓟ ꓡꓰ ꓙꓲˍ ꓟ ꓬꓰ ꓠꓬ ꓙꓲˍ ꓟ ꓟꓶˍ꓾ ꓦꓲˍ ꓟ ꓬꓰ ꓠꓬ ꓦꓲˍ ꓟ ꓟꓶˍ꓾ ทำดีได้ดีได้ ทำชั่วได้ชั่ว ꓐꓯˍ ꓟ ꓳꓸ ꓟ ꓡꓳ ꓫꓵ꓿ ꓳ ꓡꓱ ꓠꓲ ꓥꓪ ꓢꓯꓼ ꓕꓵꓼ ꓠꓬ ꓥꓪ ꓠꓬ ꓓꓯ ꓬꓰ ꓥ꓿ ꓟꓴꓽ ꓗꓪ ꓠꓽ ꓬꓲ ꓔꓯ ꓟꓽ ꓙꓳ꓿ ꓪꓴꓸ ꓡꓰ ꓟꓲ ꓬꓲ ꓐꓱ ꓟ ꓠꓬ ꓩꓴ ꓗꓷ ꓟ ꓟꓶ ꓐꓯ ꓫꓵꓽ ꓫꓬꓹ ꓖꓶ ꓥꓪ ꓫꓵ ꓕꓯ ꓝꓮꓲ ꓕꓲ ꓪꓽ ꓟꓲ ꓠꓯ ꓗꓪ ꓢꓷ ꓡ ꓕꓯ꓾ ꓝꓮꓲ ꓕꓲ ꓪꓽ ꓟꓲ ꓠꓯ ꓗꓪ ꓬꓲꓼ ꓡ ꓕꓯ ꓕꓲ ꓕꓲ ꓙꓶ ꓟ ꓔꓲ ꓟ ꓥ ꓮ ꓔꓲ ꓕꓲ ꓞꓶꓽ ꓓꓯ ꓡ ꓮ ꓜ ꓮ ꓜ ꓮ ꓜ ꓟꓬ ꓧꓪ ꓕꓱ ꓡꓱ ꓚꓳ ꓬꓲꓼ ꓡ ꓕꓽ ꓮ ꓜ ꓜ ꓠꓽ ꓠꓲ ꓥꓪ ꓞꓳ ꓦ ꓕꓱ ꓟ ꓠꓽ ꓠꓲ ꓩꓴ ꓗꓷ ꓥ ꓐꓯ ꓞꓳ ꓦ ꓙꓳ ꓓꓴ ꓟ ꓠꓽ ꓬꓲ ꓖꓶ ꓙꓲ ꓐꓷ ꓥ꓿ ꓖꓳ ꓡꓱ ꓥ ꓟꓲ ꓬꓲ ꓪꓽ ꓟꓸ ꓔ ꓟ ꓠꓯꓸꓼ ꓗꓪ ꓮ ꓡꓲ ꓐꓯ ꓢꓲ ꓬꓲ ꓐꓱ ꓙꓲˍ ꓟ ꓗꓪ ꓓꓯ ꓬꓰ ꓥ ꓐꓯ ꓕꓯ ꓬꓲ ꓟ ꓟꓲꓽ ꓗꓪ ꓚꓳ ꓓꓯ ꓥ ꓐꓯ ꓫꓵ꓿ ꓮ ꓠꓱ ꓣꓳ ꓟ ꓡ ꓞꓳ ꓖꓶ ꓕꓱ ꓡꓱ ꓥꓳ꓿ ꓣꓳ ꓮ ꓘꓶꓸ ꓙꓲ ꓟ ꓬꓰ ꓠꓬ ꓣꓳ ꓥ ꓟꓲ ꓣꓳ ꓪꓴ-ꓢ ꓪꓴ ꓕꓶꓻ ꓠꓲ ꓣꓳ ꓢꓲ ꓟ ꓠꓲ ꓣꓳ ꓔꓯ ꓬꓰ ꓙ ꓥ ꓐꓯ ꓫꓵ꓿ ꓡꓯꓼ ꓫꓴ ꓟꓶ ꓥ ꓐꓯ ꓫꓵ꓿ ꓣꓳ ꓔꓯ ꓶꓻ ꓡꓯꓼ ꓢꓪꓸ ꓖꓶ ꓥ ꓐꓯ ꓫꓵ꓿ ꓮ ꓕꓯ ꓬꓲ ꓪꓽ ꓠꓬ ꓗꓹ ꓕꓱ ꓟ ꓗꓪ ꓪ ꓥ ꓐꓯ ꓫꓵ ꓥ꓾ ꓣꓳ ꓜꓶꓻ ꓐꓱ ꓙꓲˍ ꓥ ꓐꓯ ꓫꓵ꓿ ꓣꓳ ꓐꓱ ꓶ ꓟꓽ ꓥ ꓠꓬ ꓠꓴ ꓙꓲˍ ꓟ ꓬꓰ ꓠꓬ ꓕꓱ ꓟ ꓟꓶ ꓥ ꓐꓯ ꓪ ꓟ ꓥꓪ ꓟꓽ ꓙꓲˍ ꓟ ꓬꓰˍ ꓠꓬ ꓡꓳꓸ ꓬꓰˍ ꓟ ꓟꓶˍ ꓥ ꓐꓯꓳ ꓫꓵꓽ꓿ ꓮ ꓕꓯ ꓠꓴ ꓕꓲ ꓜꓶꓻ ꓗꓪ ꓙꓲˍ ꓟ ꓬꓰˍ ꓟ ꓟꓬꓽ ꓥꓶˍ ꓟ ꓬꓰˍ ꓟ ꓟꓬꓽ ꓕꓱ ꓟ ꓟꓬꓽ ꓬꓰˍ ꓥ ꓐꓯ ꓕꓽ ꓬꓲ ꓞꓰꓻ ꓓꓴ ꓟ ꓗꓪ ꓥꓪ ꓬꓲ ꓞꓰꓻ ꓓꓴ ꓟ ꓗꓪ ꓕꓱ ꓡꓱ ꓞꓰꓻ ꓩꓴ ꓡ ꓕꓽ ꓬꓲ ꓠꓽ ꓙꓲˍ ꓟ ꓟꓬꓽ ꓦꓲˍ ꓟ ꓟꓬꓽ ꓐꓯ ꓕꓽ ꓮ ꓡꓲ ꓥ ꓟꓲ ꓞꓰꓻ ꓓꓴ ꓟ ꓗꓪ ꓞꓰꓻ ꓡ ꓕꓽ ꓕꓱ ꓟ ꓔꓲ ꓙꓳˍ ꓟꓯ ꓔꓲ ꓡꓲꓽ ꓟꓬꓽ ꓬꓰˍ ꓥ꓿ ꓙꓲˍ ꓟ ꓠꓽ ꓔꓲ ꓕꓲ ꓚꓳ ꓬꓰˍ ꓥ꓿ ꓥꓶˍ ꓟ ꓟꓬꓽ ꓥ ꓐꓯ꓿ ꓮꓽ ꓙꓵ ꓢꓴ ꓔꓲ ꓕꓱ ꓡꓱ ꓐꓴ-ꓓ ꓒ ꓡꓰ ꓕꓱ ꓡꓱ ꓣꓴ ꓔ ꓥꓳ꓾ ꓧꓳꓽ ꓢ ꓒ ꓡꓰ ꓣꓴ ꓔ ꓥꓳ꓿ ꓮꓸ ꓫꓵ ꓑꓶꓸ ꓓꓴ ꓞꓳ ꓤ ꓠꓬ ꓥꓶˍ ꓟ ꓠꓽ ꓠꓲ ꓬꓰ ꓢ ꓐꓱ ꓫꓵ꓿ ꓙꓲˍ ꓟ ꓠꓽ ꓮꓽ ꓘꓶꓸ ꓬꓰ ꓑꓲ ꓟꓽ ꓘꓴ ꓐꓱ ꓫꓵ꓿ ꓳ ꓡꓱ ꓥ ꓕꓯ ꓙꓲˍ ꓟ ꓬꓰˍ ꓟ ꓗꓪ ꓚꓳ ꓠꓲ ꓬꓰˍ ꓟ ꓟꓲꓽ ꓗꓪ ꓚꓳ ꓢꓲ ꓢꓯꓼ ꓟꓬ ꓟꓶˍ ꓥ ꓐꓯˍ ꓟ ꓕꓱ ꓟ ꓔꓯ ꓔꓳꓹ ꓠꓹ ꓟ ꓐꓱ ꓟꓽ ꓥ꓿ ꓠꓴ ꓮ ꓠꓬ ꓬꓰ ꓥ ꓟꓲ ꓕꓱ ꓟ ꓠꓽ ꓑꓶꓸ ꓑꓶꓸ ꓡꓰ ꓔꓲ ꓥꓳ꓿ ꓠꓴ ꓢꓯꓼ ꓟꓬ ꓟꓶ ꓠꓹ ꓟ ꓠꓽ ꓪꓴ-ꓢ ꓠꓲ ꓠꓴ ꓔꓯ ꓘꓳ ꓣꓴ ꓗꓷˍ ꓟ꓾ ꓠꓴ ꓝꓴꓲ ꓖꓽ ꓖꓶ ꓗꓷˍ ꓟ꓾ ꓠꓴ ꓮꓸ ꓫꓵ ꓟꓽ ꓬꓰ ꓥ ꓟꓲ ꓣꓱꓽ ꓛꓰ ꓗꓪ ꓐꓰ ꓙꓵꓻ ꓠꓲꓹ ꓗꓪ ꓐꓰ ꓠꓴ ꓔꓯ ꓠꓬ ꓢꓯꓼ ꓟꓬ ꓖꓶˍ ꓥ ꓐꓯ ꓕꓯ ꓕꓱ ꓟ ꓠꓬ ꓡꓯꓼ ꓫꓴ꓿ ꓠꓴ ꓔꓯ ꓢꓯꓼ ꓟꓬ ꓖꓶˍ ꓟ ꓠꓬ ꓠꓴ ꓔꓯ ꓡꓯꓼ ꓫꓴ꓿ ꓠꓴ ꓒꓵꓽ ꓐꓶ ꓟꓽ ꓛꓵ꓿ ꓡꓯꓼ ꓫꓴ ꓐꓯ ꓕꓽ ꓐꓶ ꓟꓽ ꓛꓵ꓿ ꓢꓲꓽ ꓫꓬ ꓟ ꓦ ꓥ ꓟꓲ ꓪꓴ-ꓢ ꓡꓯꓼ ꓫꓴ ꓬꓲ ꓒꓵꓽ ꓐꓶ ꓟꓽ ꓛꓵ꓿ ꓢꓲꓽ ꓫꓬ ꓟ ꓦ ꓣꓳ ꓔꓯ ꓖꓶ ꓡ ꓠꓬ ꓣꓳ ꓔꓯ ꓢꓯꓼ ꓟꓬ ꓝꓸ ꓟꓶ ꓟ ꓫꓬꓹ ꓦꓵ ꓟ ꓠꓬ ꓠꓴ ꓔꓯ ꓡꓯꓼ ꓫꓴ ꓢꓲꓽ ꓫꓬ ꓟ ꓦ ꓠꓴ ꓟꓶ ꓠꓬ ꓠꓴ ꓫꓬꓹ ꓦꓵ ꓟꓶ ꓡꓰ ꓕꓯ ꓠꓬ ꓠꓴ ꓬꓲ ꓒꓵꓽ ꓐꓶ ꓟꓽ ꓛꓵ꓿ ꓬꓲ ꓒꓵꓽ ꓐꓶ ꓟꓽ ꓛꓵ ꓟ ꓕꓱ ꓟ ꓠꓬ ꓪꓴ-ꓢ ꓟꓸ ꓟꓲ ꓬꓲ ꓚꓵ ꓟ ꓖꓳ ꓟ ꓥ ꓪ ꓫꓵ꓿ ꓬꓲ ꓒꓵꓽ ꓐꓶ ꓐ ꓡ ꓢꓴ ꓕꓲ ꓣꓳ ꓡꓰ ꓟꓽ ꓙꓳ꓿ ꓖꓳ ꓡꓱ ꓥ ꓟꓲ ꓢꓯꓼ ꓟꓬ ꓟꓶ ꓢꓴ ꓕꓲ ꓣꓳ ꓠꓬ ꓮ ꓡꓲ ꓐꓰ ꓞꓳ ꓙꓳ ꓠ ꓔ꓿ ꓳ ꓟ ꓔꓯ ꓟ ꓢꓲꓽ ꓫꓬ ꓕꓳ ꓗꓪ ꓮ ꓟꓬ ꓐꓳ ꓦ ꓳ꓿ ꓳ ꓡꓱ ꓟꓬ ꓟꓶ ꓣꓱꓽ ꓛꓰ ꓟꓸ ꓟꓲ ꓣꓱꓽ ꓛꓰ ꓗꓪ ꓐꓰ ꓢꓯꓼ ꓟꓬ ꓝꓸ ꓟꓶ ꓟ ꓣꓱꓽ ꓛꓰ ꓡꓰ ꓐꓯ ꓕꓽ ꓣꓱꓽ ꓛꓰ ꓬꓲ ꓟꓸ ꓟꓲ ꓡꓰ ꓟꓽ ꓢꓷꓸ ꓢꓷ ꓚ ꓠꓬꓲ ꓟ ꓡꓰ ꓐꓰ ꓔ꓿ ꓣꓱꓽ ꓛꓰ ꓮꓸ ꓫꓵ ꓥ ꓟꓶ ꓟꓽ ꓒꓵꓽ ꓟ ꓪꓴ-ꓢ ꓘꓳ ꓣꓴ ꓖꓶ ꓡ ꓟ꓾ ꓪꓴ-ꓢ ꓕꓲ ꓦꓲ ꓡ ꓞꓳ ꓗꓪ ꓥꓪ ꓔꓯ ꓝꓸ ꓗꓷ ꓖꓶ ꓟ꓾ ꓥꓪ ꓔꓯ ꓕꓱ ꓬꓰ-ꓢꓴ ꓬꓲ ꓫꓵꓽ ꓗꓪ ꓐꓰ ꓞꓲꓽ ꓖꓶ ꓢꓲ ꓠꓲ ꓢꓲꓹ ꓜꓲ ꓟ ꓔꓯ ꓝꓸ ꓗꓷ ꓢꓲ ꓮ ꓟꓶ ꓠꓽ ꓠꓲ ꓢꓲ ꓡꓯꓼ ꓗꓸ ꓖꓪ ꓕꓲ ꓟ ꓬꓰ-ꓢꓴ ꓔꓯ ꓝꓸ ꓬꓲ ꓔ ꓠꓽ ꓠꓲ ꓢꓲ ꓡꓯꓼ ꓗꓸ ꓟ ꓗꓪ ꓚꓳ ꓢꓯꓸ ꓡ ꓕꓯ ꓮꓸ ꓫꓵ ꓠꓽ ꓔ ꓐꓯ꓿ ꓬꓲ ꓢꓲ ꓓꓱꓽ ꓠꓽ ꓔ ꓐꓯ ꓖꓯ꓿ ꓬꓲ ꓢꓲ ꓟꓽ ꓓꓱꓽ ꓟ ꓔꓯ ꓠꓬ ꓓꓶ ꓞꓶꓻ ꓗꓷ ꓐꓯ ꓫꓵ꓿ ꓬꓲ ꓢꓲ ꓓꓱꓽ ꓠꓽ ꓔ ꓟ ꓔꓯ ꓟꓽ ꓚ ꓠꓬꓲ ꓪꓽ ꓫꓬ ꓪꓽ ꓜꓴ ꓟ ꓬꓰ-ꓢꓴ ꓝꓸ ꓕꓲ ꓖꓼ ꓡꓳ ꓥ ꓐꓯ ꓟ ꓗꓪ ꓙꓰ ꓖꓪ ꓞꓲ ꓡꓰ ꓬꓲ ꓕꓱ ꓓꓴ ꓟꓸ ꓟꓲ ꓟ ꓔ꓿ ꓟꓸ ꓟꓲ ꓡꓰ ꓟꓽ ꓙꓽ ꓜꓲꓼ ꓢꓴ ꓠꓲ ꓟꓸ ꓠꓬ ꓢꓲ ꓘꓴ ꓜꓲ ꓞꓳ ꓔꓯ ꓧꓳꓽ ꓠꓬ ꓕꓯ ꓠꓴ ꓢꓯꓼ ꓟꓬ ꓟ ꓬꓲ ꓪꓽ ꓡꓯꓼ ꓒꓯꓹ ꓗꓪ ꓦ ꓡꓱ ꓐꓴ ꓑꓶꓸ ꓔ꓿ ꓟꓸ ꓟꓲ ꓡꓰ ꓙꓲ ꓙꓲ ꓟꓽ ꓢꓷꓸ ꓔ꓾ ꓟꓸ ꓟꓲ ꓬꓲ ꓚꓰ ꓬꓲ ꓠꓬꓲ ꓡꓰ ꓟꓽ ꓢꓷꓸ ꓙꓵꓽ ꓗ ꓐꓱ ꓫꓵꓽ ꓣꓱꓽ ꓛꓰ ꓐꓱ ꓫꓵꓽ ꓔꓯ ꓡꓰ ꓟꓽ ꓟꓲ ꓠꓬꓲ ꓢꓲ ꓠꓲ ꓣꓱꓽ ꓛꓰ ꓐꓯ ꓟꓸ ꓫꓵꓽ ꓔꓯ ꓐꓯˍ꓾ ꓙꓵꓻ ꓠꓲꓹ ꓐꓯ ꓟꓸ ꓫꓵꓽ ꓔꓯ ꓐꓯˍ꓾ ꓙꓵꓻ ꓠꓲꓹ ꓙꓳ ꓕꓽ ꓮ ꓡꓲ ꓗꓹ ꓐꓯˍ꓾ ꓙꓵꓻ ꓠꓲꓹ ꓐꓰ ꓣꓱꓽ ꓛꓰ ꓐꓰ ꓝꓸ ꓡꓯꓽ ꓘꓳ ꓬꓰˍ ꓟ ꓮꓽ ꓙꓵ ꓕꓱ ꓟ ꓜꓱꓽ ꓡꓯꓽ ꓘꓳ ꓬꓰˍ ꓟ ꓘꓴꓽ ꓗꓪ ꓪꓴ-ꓢ ꓤ ꓠꓱ ꓠꓽ ꓪꓴ-ꓢ ꓟꓲ ꓓꓳꓽ ꓓꓳ ꓡ ꓠꓹ ꓟ ꓮꓽ ꓐꓽ ꓦꓲ ꓗꓪ ꓟꓲꓽ ꓬꓰ ꓓꓴ ꓮꓽ ꓟꓯꓹ ꓙꓳˍ ꓟ ꓗꓪ ꓶꓼ ꓓꓳ ꓫꓱꓹ ꓓꓳ ꓟꓸ ꓬꓰ ꓠ ꓔ ꓫꓸ ꓙꓵ ꓟꓶ ꓙꓵ ꓟ ꓜꓲꓽ ꓠ ꓔ ꓬꓰ ꓓꓴ ꓮꓽ ꓟꓯꓹ ꓙꓳˍ ꓮꓽ ꓐꓽ ꓦꓲ ꓗꓪ ꓠꓴ ꓬꓰ ꓠ ꓔ ꓥꓪ ꓬꓰ ꓠ ꓔ ꓢꓯꓼ ꓟꓬ ꓟꓶ ꓠꓹ ꓟ ꓐꓱ ꓬꓰ ꓟ ꓟꓽ ꓥ꓿ ꓢꓯꓼ ꓟꓬ ꓟꓶ ꓗꓷ ꓟ ꓑꓶꓸ ꓓꓴ ꓬꓲ ꓢꓶꓽ ꓓꓱꓼ ꓓꓳ ꓡ ꓟ ꓠꓬ ꓖꓳ ꓡꓱ ꓫꓵꓽ ꓙꓲˍ ꓟ ꓞꓳ ꓙꓳ ꓚꓱꓹ ꓙꓳ ꓠ ꓔ ꓐꓱ ꓫꓵꓽ ꓟꓽ ꓙꓳ ꓠꓬ ꓢꓯꓼ ꓟꓬ ꓟꓽ ꓝꓸ ꓟꓶˍ꓿ ꓮ ꓕꓳ ꓦ ꓦ ꓢꓲ ꓡꓯꓼ ꓗꓹ ꓟ ꓕꓱ ꓟ ꓠꓬ ꓢꓲ ꓜꓲ ꓐꓯ ꓬꓰ ꓢꓲ ꓡꓯꓼ ꓗꓹ ꓟ ꓠꓬ ꓕꓱ ꓗꓪ ꓔꓯꓹ ꓜꓲꓽ ꓦ ꓓꓴ ꓟ ꓓꓰꓽ ꓟ ꓟꓽ ꓢꓯꓸ ꓡ ꓟ꓿ ꓬꓰ-ꓢꓴ ꓒ ꓕꓲ ꓠꓬ ꓐꓯ ꓢꓲ ꓠꓲ ꓬꓲ ꓢꓶꓽ ꓟꓽ ꓓꓱꓼ ꓡ ꓟ ꓝꓸ ꓗꓷ ꓠꓽ ꓔ꓾ ꓝꓸ ꓗꓷ ꓟ ꓠꓬ ꓡ ꓞꓳ ꓡꓱ ꓔꓯ ꓟꓳꓸ ꓫꓵꓻ ꓬꓲ ꓡꓱ ꓟ ꓫꓵꓽ ꓢꓲ ꓬꓲ ꓫꓵꓽ ꓟ ꓔꓯ ꓝꓸ ꓗꓷ ꓟ ꓗꓪ ꓐꓰ ꓗꓳ ꓓꓱ ꓔꓬ ꓟ ꓗꓪ ꓐꓰ ꓙꓵꓻ ꓠꓲ ꓗꓪ ꓐꓰ ꓝꓸ ꓟꓶˍ ꓟ ꓠꓬ ꓝꓸ ꓗꓷ ꓠꓽ ꓬꓲ ꓮ ꓜ ꓜ ꓧꓪꓸ ꓛꓲ ꓡꓳ ꓫꓵꓽ꓿ ꓮ ꓥ ꓖꓶ ꓪꓴ-ꓢ ꓟꓸ ꓟꓲ ꓢꓳ ꓠꓽ ꓔ꓾ ꓮ ꓐꓶ ꓥ ꓖꓶ ꓠꓲ ꓢꓯꓼ ꓕꓵꓼ ꓠꓽ ꓔ꓾ ꓮ ꓖꓶ ꓥ ꓖꓶ ꓟꓲꓽ ꓙ ꓒ ꓕꓲ ꓟ ꓬꓰ ꓠꓲꓹ ꓫꓸ꓾ ꓥ ꓖꓶ ꓶꓼ ꓓꓳ ꓫꓱꓹ ꓓꓳ ꓗꓪ ꓖꓰ ꓠꓲꓹ ꓫꓸ꓿ ꓕꓱ ꓮꓸ ꓫꓵ ꓟ ꓠꓲ ꓬꓲ ꓠꓲꓹ ꓟ ꓗꓪ ꓝꓴ ꓡ ꓢꓲꓽ ꓫꓬ ꓟ ꓦ ꓠꓲ ꓬꓲ ꓠꓯꓸ ꓗꓪ ꓝꓴ ꓡ ꓫꓵꓽ꓾ ꓝꓴ ꓡ ꓟ ꓟꓽ ꓙꓳ ꓠꓬ ꓢꓲꓽ ꓫꓬ ꓟ ꓦ ꓮ ꓡꓲ ꓗꓪ ꓖꓰ ꓪ꓿ ꓳ ꓡꓱ ꓗꓷ ꓝꓴ ꓡ ꓓꓴ ꓟ ꓠꓽ ꓠꓲ ꓙꓲˍ ꓟ ꓗꓪ ꓟꓸ ꓓꓯ ꓡ ꓟ ꓟꓽ ꓥ ꓥ꓾ ꓢꓳ ꓓꓴ ꓙꓴꓽ ꓓꓴ ꓕꓯꓼ ꓡꓯꓽ ꓘꓳ ꓓꓴ ꓪꓴ-ꓢ ꓐꓯ ꓘꓶ ꓔꓯ ꓛꓳ ꓟꓽ ꓛꓲ ꓛꓳ ꓟꓽ ꓛꓲ ꓐꓯ ꓪ ꓡꓰ ꓢꓲ ꓟꓸ ꓠꓬ ꓐꓯ ꓓꓯ ꓕꓱ ꓟ ꓠꓽ ꓠꓲ ꓪꓴ ꓔꓲ ꓑ ꓬꓲ ꓠꓲꓽ ꓟꓸ ꓟꓲ ꓢꓲ ꓗꓷ ꓠꓹ ꓟ ꓥ꓿ ꓥꓪ ꓕꓱ ꓟ ꓔꓯ ꓙꓽ ꓫꓸ ꓔ꓿ ꓮ ꓟꓶ ꓞꓳ ꓤ ꓕꓲ ꓐꓱ ꓟ ꓠꓽ ꓠꓲ ꓬꓲ ꓤ ꓤ ꓟ ꓔꓯ ꓠꓽ ꓠꓲ ꓬꓲ ꓓꓽ ꓟ ꓛꓵꓽ ꓔꓴ ꓗꓷ꓿ ꓮ ꓟꓶ ꓥꓳꓽ ꓫꓵꓽ ꓥꓳꓽ ꓙꓰ ꓫꓸ ꓕꓱ ꓟ ꓖꓶ ꓬꓲ ꓡꓯꓼ ꓐꓵ ꓕꓲ ꓟ ꓥꓳ꓿ ꓢꓲꓽ ꓫꓬ ꓕꓳ ꓠꓯꓸꓼ ꓗꓪ ꓠꓬ ꓬꓲ ꓓꓽ ꓟ ꓟꓽ ꓚꓬꓹ ꓔ ꓕꓱ ꓟ ꓢꓯꓼ ꓟꓬ ꓝꓸ ꓟꓶ ꓝꓸ ꓟꓽ ꓟꓶ ꓟ ꓔ ꓫꓵꓻ ꓡꓰ ꓗꓴꓸ ꓙꓲꓽ ꓟꓽ ꓙꓳ꓿ ꓠꓴ ꓥꓳꓽ ꓫꓵꓽ ꓫꓸ ꓕꓱ ꓟꓽ ꓫꓸ ꓕꓱ ꓢꓯꓼ ꓟꓬ ꓟꓶ ꓠꓴ ꓟ ꓮꓸ ꓫꓵ ꓟꓽ ꓗꓪ ꓥ ꓟꓽ ꓗꓪ ꓡꓯꓼ ꓫꓴ ꓥ ꓫꓵꓽ ꓕꓱ ꓟ ꓠꓬ ꓢꓯꓼ ꓟꓬ ꓝꓸ ꓟ ꓬꓲ ꓝꓸ ꓟꓽ ꓥ ꓫꓵꓽ꓿ ꓮ ꓕꓯ ꓥꓳꓽ ꓫꓵꓽ ꓫꓸ ꓕꓱ ꓢꓴ ꓠꓬ ꓚꓵ ꓚꓵ ꓥꓳꓽ ꓫꓵꓽ ꓫꓸ ꓕꓱ ꓢꓲ ꓠꓲ ꓪꓴ-ꓢ ꓦ ꓠꓲ ꓝꓸ ꓔ ꓟ ꓠꓬ ꓬꓲ ꓖꓶ ꓪꓴ-ꓢ ꓤ ꓠꓱ ꓥ ꓧꓪꓽ ꓠꓲ ꓝꓸ ꓠꓯ ꓬꓲ ꓖꓶ ꓥ ꓪꓴꓸ ꓡꓰ ꓥ ꓧꓪꓽ ꓠꓲ ꓫꓸ ꓕꓱ ꓠꓯ ꓪꓴꓸ ꓟ ꓠꓬ ꓬꓲ ꓐꓱ ꓪꓴ-ꓢ ꓠꓲ ꓡꓯꓼ ꓫꓴ ꓕꓲ ꓟ ꓖꓶ ꓔ ꓓꓴ ꓟ ꓠꓴ ꓛꓱꓹ ꓔꓱꓹ ꓕꓲ ꓟ ꓗꓪ ꓒꓴ ꓕꓲ ꓦ ꓒꓯꓼ ꓔꓯꓹ ꓔ ꓫꓵꓽ ꓙꓳˍ ꓠꓬ ꓥ ꓕꓲ ꓟ ꓔꓯꓹ ꓔ ꓟ ꓑꓶꓸ ꓓꓴ ꓠꓲ ꓪꓴ-ꓢ ꓤ ꓠꓱ ꓥ ꓓꓴ ꓟ ꓬꓲ ꓚ ꓥ ꓪꓯꓼ ꓟꓽ ꓥ꓿ ꓕꓲ ꓟ ꓠꓽ ꓢꓴ ꓠꓲ ꓡꓯꓼ ꓫꓴ ꓖꓴ ꓡꓳ ꓫꓬ ꓥ ꓟꓯꓻ ꓚꓳ ꓫꓬ ꓐꓯˍ꓿ ꓠꓴ ꓥꓳꓽ ꓫꓵꓽ ꓫꓸ ꓕꓱ ꓡꓯꓼ ꓫꓴ ꓕꓲ ꓟ ꓥ ꓐꓯ ꓫꓵ꓾ ꓬꓲ ꓚ ꓟꓽ ꓥ ꓐꓯ ꓫꓵ꓿ ꓥ ꓕꓲ ꓟ ꓕꓲ ꓦ ꓒꓯꓼ ꓟ ꓔꓬ ꓐ ꓕꓱ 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 ꓪ ꓔꓲ ꓒ ꓬꓲ ꓤ ꓥꓳ ꓟꓽ ꓥꓪ ꓠꓽ ꓮ ꓡꓯ ꓠꓴ ꓔꓯ ꓡꓰ ꓟꓽ ꓙꓵꓻ ꓡ ꓫꓵ ꓟꓽ ꓙꓵꓻ ꓡ ꓟ ꓳ ꓟ ꓐꓰ ꓕꓲ ꓡꓰ ꓬꓲ ꓚ ꓜꓱꓽ ꓟꓽ ꓠ ꓐꓯ ꓫꓵ ꓕꓯ ꓫꓵ ꓠꓽ ꓠꓲ ꓟꓶꓽ ꓓꓶ ꓚ ꓥ ꓟꓲ ꓬꓲ ꓚ ꓪꓴ-ꓢ ꓤ ꓠꓱ ꓥ ꓟ ꓬꓲ ꓚ ꓬꓰ ꓟꓽ ꓠ꓿ ꓢꓲꓽ ꓫꓬ ꓕꓳ ꓗꓪ ꓕꓲ ꓡꓱ ꓫꓵꓽ ꓠꓬ ꓪꓴ-ꓢ ꓤ ꓠꓱ ꓥ ꓡꓳ ꓐꓯˍ ꓟ ꓬꓲ ꓚ ꓬꓲ ꓢꓸ ꓢꓯ ꓟꓽ ꓐꓯ ꓔ꓿ ꓪꓴ-ꓢ ꓤ ꓠꓱ ꓥ ꓟ ꓬꓲ ꓢꓸ ꓢꓯ ꓠꓽ ꓙꓲˍ ꓟ ꓢꓷꓸ ꓢꓷ ꓓꓱꓼˍ ꓟ ꓕꓱ ꓟ ꓗꓪ ꓚꓳ ꓥ꓿ ꓙꓲˍ ꓟ ꓢꓷꓸ ꓢꓷ ꓓꓱꓼˍ ꓟ ꓠꓬ ꓬꓲ ꓚ ꓟ ꓮ ꓡꓲ ꓔꓳꓸ ꓫꓵꓽ ꓬꓲ ꓢꓶꓽ ꓔꓯ ꓐꓯˍ꓿ ꓳ ꓟ ꓔꓯ ꓢꓲ ꓢꓳ ꓠꓯ꓾ ꓳ ꓟ ꓠꓽ ꓠꓲ ꓟꓽ ꓟꓸ ꓠꓬ ꓣꓱꓽ ꓛꓰ ꓔꓲ ꓣꓱꓽ ꓛꓰ ꓟ ꓡꓰ ꓟꓸ ꓠꓬ ꓮ ꓐꓶ ꓥ ꓖꓶ ꓣꓱꓽ ꓛꓰ ꓟꓶ ꓢꓴ ꓥꓳ ꓡꓯ ꓮꓸ ꓫꓵ ꓚ ꓥ ꓠꓴ ꓪꓽ ꓜꓴ ꓟ ꓠꓴ ꓪꓽ ꓡꓰ ꓣꓱꓽ ꓛꓰ ꓟꓶ ꓛꓲ ꓫꓬ ꓥ꓿ ꓮꓽ ꓙꓵ ꓡꓰ ꓪꓴ-ꓢ ꓣꓱꓽ ꓛꓰ ꓟꓶ ꓢꓴ ꓥꓳ ꓡꓯ꓿ ꓳ ꓡꓱ ꓖꓶ ꓠꓴ ꓪꓽ ꓠꓲ ꓠꓴ ꓪꓽ ꓠꓲ ꓐꓯ ꓓꓴ ꓣꓱꓽ ꓛꓰ ꓕꓲ ꓫꓵꓽ ꓟ ꓠꓽ ꓠꓲ ꓠ ꓡꓳꓸ ꓟꓽ ꓛꓲ ꓮꓸ ꓫꓵ ꓡꓰ ꓬꓲ ꓟꓽ ꓛꓲ ꓞꓳ ꓐꓴ ꓞꓳ ꓛꓲ ꓠꓬꓲ ꓓꓰ ꓖꓽ ꓥꓳ ꓐꓯ ꓪꓽ ꓡꓰ ꓬꓲ ꓟꓸ ꓟꓲ ꓟꓽ ꓓꓳ ꓫꓵ ꓪꓴꓸ ꓡꓰ ꓗꓹ ꓬꓰ ꓥ ꓐꓯ ꓓꓴ ꓟ ꓣꓳ ꓕꓱ ꓟ ꓔꓯ ꓟꓳꓻ ꓘꓴ ꓠ ꓔ ꓐꓯ ꓫꓵ꓿ ꓕꓲ ꓐꓱ ꓠꓬ ꓖꓳ ꓡꓱ ꓟꓸ ꓟꓲ ꓟꓸ ꓔ ꓐꓯ ꓢꓲ ꓠꓲ ꓜꓲꓽ ꓔ ꓬꓰ ꓪ꓾ ꓜꓲꓽ ꓔ ꓬꓰ ꓢꓴ ꓣꓳ ꓮꓸ ꓫꓵ ꓐꓯ ꓓꓴ ꓟꓽ ꓙꓳ꓿ ꓖꓳ ꓡꓱ ꓥ ꓟꓲ ꓧꓪꓸ ꓛꓲ ꓓꓴ ꓬꓰ꓿ ꓮ ꓡꓲ ꓣꓳ ꓫꓵ ꓟꓸ ꓟꓲ ꓠꓴ ꓔꓯ ꓟꓸ ꓠꓬꓲ ꓥ꓾ ꓮ ꓡꓲ ꓣꓳ ꓫꓵ ꓜꓽ ꓚ ꓠꓬꓲ ꓥ꓿ ꓮꓸ ꓫꓵ ꓜꓽ ꓠꓬ ꓮꓸ ꓫꓵ ꓖꓳ ꓓꓱ ꓗꓪ ꓖꓶ ꓙꓳˍ ꓡꓳ ꓥꓳ꓿ ꓘꓶꓽ ꓫꓬ ꓜꓽ ꓠꓬ ꓘꓶꓽ ꓫꓬ ꓕꓲ ꓫꓵꓽ ꓞꓶꓻ ꓡ ꓥ꓿ ꓜꓻ ꓜꓽ ꓠꓬ ꓜꓻ ꓕꓲ ꓫꓵꓽ ꓞꓶꓻ ꓡ ꓥ꓿ ꓢꓴ ꓮꓸ ꓠꓬꓲ ꓟ ꓢꓰꓼ ꓤ ꓓꓴ ꓬꓰ ꓕꓽ ꓬꓲ ꓟꓶˍ ꓠꓽ ꓠꓲ ꓘꓶꓽ ꓫꓬ ꓟ ꓦ ꓐ ꓢ ꓟ ꓚ ꓔ ꓙꓳ꓿ ꓮꓸ ꓫꓵ ꓑꓶꓸ ꓓꓴ ꓬꓲ ꓧꓪꓽ ꓟ ꓬꓲ ꓔꓱꓹ ꓬꓲ ꓔꓱꓹ ꓬꓲ ꓞꓶꓻ ꓟ ꓙꓳ ꓬꓰ ꓙꓳ꓿ ꓮꓸ ꓠꓬꓲ ꓧꓪꓽ ꓟ ꓘꓶꓸ ꓜꓽ ꓙꓰ ꓐꓯ ꓢꓯꓸ ꓒꓵꓽ ꓟ ꓘꓶꓸ ꓠꓯꓸ ꓔ꓿ ꓪꓴꓸ ꓡꓰ ꓠꓲ ꓬꓲ ꓟꓶ ꓡꓱ ꓬꓰ ꓟ ꓠꓴ ꓡꓰ ꓪꓴ-ꓢ ꓟꓲꓽ ꓙꓬ ꓗꓪ ꓮ ꓡꓲꓳ ꓫꓵꓽ ꓪꓴ-ꓢ ꓤ ꓠꓱ ꓕꓲ ꓣꓳ ꓒꓬꓱꓼ ꓥ ꓢꓶ ꓐꓯ ꓓꓴ ꓟ ꓕꓱ ꓟ ꓔꓯ ꓣꓳ ꓖꓶ ꓠꓲ ꓚꓲ ꓛꓬ ꓐꓱ ꓤ ꓟꓳ ꓠ ꓔ꓿ ꓢꓴ ꓟꓸ ꓓꓴ ꓟ ꓠꓬ ꓬꓲ ꓔꓯ ꓓꓻ ꓬꓲ ꓟꓸ ꓞꓳ ꓡꓰ ꓠꓬ ꓬꓲ ꓪꓴ-ꓢ ꓟꓲꓽ ꓙꓬ ꓗꓪ ꓔꓳ ꓠ ꓔ꓿ ꓖꓳ ꓡꓱ ꓟꓲ ꓠꓴ ꓛꓳ ꓠꓹ ꓟꓽ ꓔꓳ ꓫꓵꓽ ꓥꓪ ꓛꓳ ꓠꓹ ꓟꓽ ꓔꓳ ꓫꓵꓽ ꓕꓲ ꓣꓳ ꓗꓸ ꓠꓯ ꓥꓪ ꓛꓳ ꓗꓷ ꓐꓯ ꓠꓽ ꓠꓲ ꓖꓳ ꓟ ꓥꓪ ꓝꓴꓲ ꓥ ꓫꓵꓽ꓿ ꓬꓲ ꓠꓲꓹ ꓡꓰ ꓟꓸ ꓡ ꓥ ꓐꓯ ꓢꓯꓼ ꓮꓸ ꓓꓯ ꓬꓲ ꓪꓽ ꓖꓳ ꓡꓰ ꓙꓲ ꓟꓴ ꓡꓯꓽ ꓘꓳ ꓥ ꓡꓯ ꓗꓷ꓿ ꓮꓸ ꓓꓯ ꓠꓴ ꓡꓰ ꓬꓰ ꓥ ꓐꓯ ꓠꓽ ꓟꓴ ꓢꓷꓸ ꓡꓯ ꓗꓷ ꓔꓯ ꓤ ꓟꓶ ꓤ ꓕꓱ ꓟ ꓠꓲ ꓥꓪ ꓔꓯ ꓖꓶ ꓤ ꓡꓳ ꓡꓯ ꓕꓱ ꓠꓴ ꓝꓴꓲ ꓠꓴ ꓣꓴ ꓟꓽ ꓮꓸ ꓫꓵ ꓑꓶꓸ ꓓꓴ ꓠꓴ ꓝꓴꓲ ꓟ ꓢꓴ ꓔꓯ ꓑꓱꓸ ꓔ ꓥ ꓐꓯ ꓫꓵ꓿ ꓣꓳ ꓠꓬ ꓢꓴ ꓘꓶꓽ ꓠ ꓠꓹ ꓗꓷ ꓥꓳ ꓐꓯ ꓠꓬ ꓣꓳ ꓔꓯ ꓢꓲ ꓛꓬ ꓫꓵ꓿ ꓕꓲ ꓣꓳ ꓡꓰ ꓕꓲ ꓣꓳ ꓠꓬ ꓠꓴ ꓠꓯꓸꓼ ꓗꓪ ꓔꓯꓹ ꓓꓵꓽ ꓡ ꓟ ꓪꓴ-ꓢ ꓐꓯ ꓘꓶ ꓔꓱꓹ ꓚꓵˍ ꓟ ꓕꓱ ꓟ ꓮ ꓡꓲ ꓣꓳ ꓫꓵ ꓔꓯꓹ ꓓꓵꓽ ꓡ ꓟ ꓠꓬ ꓠꓴ ꓞꓰꓻ ꓓꓴ ꓗꓪ ꓞꓰꓻ ꓠ ꓔ ꓫꓵ꓿ ꓠꓴ ꓔꓯ ꓟ ꓬꓲ ꓝꓰꓺ ꓓꓴ ꓟ ꓪꓴ-ꓢ ꓐꓯ ꓘꓶ ꓗꓪ ꓙꓳˍ ꓟ ꓥ ꓟꓽ ꓥ ꓐꓯ ꓓꓴ ꓟ ꓝꓰꓺ ꓠ ꓔ꓿ ꓠꓬꓲꓸ ꓟꓲ ꓣꓳ ꓕꓱ ꓡꓱ ꓫꓸ ꓕꓱ ꓡꓯꓽ ꓘꓳ ꓟ ꓥ ꓟꓲ ꓥꓪ ꓐꓯ ꓟ ꓥ ꓟꓽ ꓥ ꓠꓴ ꓪꓽ ꓝꓰꓺ ꓠ ꓔ ꓫꓵ꓿ ꓪꓴ-ꓢ ꓐꓯ ꓘꓶ ꓗꓪ ꓚꓳ ꓟꓽ ꓥ ꓥꓳ ꓐꓯ ꓠꓬ ꓕꓽ ꓘꓳ ꓣꓴ ꓟ ꓕꓱ ꓡꓱ ꓐꓯ ꓠ ꓔ ꓫꓵ꓿ ꓪꓴ-ꓢ ꓐꓯ ꓘꓶ ꓐꓰ ꓟꓽ ꓧꓳꓹ ꓡꓯꓽ ꓘꓳ ꓟ ꓡꓰ ꓘꓴ ꓙꓳˍ꓿ ꓪꓴꓸ ꓡꓰ ꓠꓲ ꓣꓳ ꓕꓱ ꓟ ꓔꓯ ꓔꓱꓹ ꓠꓬꓲ ꓕꓯ ꓬꓰ-ꓢꓴ ꓠꓬ ꓣꓳ ꓐꓱ ꓶ ꓜꓲꓽ ꓟꓴꓽ ꓬꓰ ꓗꓷꓳ꓾ ꓣꓳ ꓐꓱ ꓶ ꓶꓼ ꓓꓰꓽ ꓙ ꓢꓴ꓿ ꓮ ꓕꓯ ꓬꓰ-ꓢꓴ ꓠꓬ ꓣꓳ ꓐꓱ ꓶ ꓶꓼ ꓓꓰꓽˍ ꓟ ꓐꓯˍ ꓟ ꓕꓱ ꓕꓲ ꓘꓶꓽ ꓟ ꓗꓪ ꓐꓰ ꓕꓲ ꓐꓱ ꓠꓬ ꓕꓱ ꓡꓱ ꓖꓶ ꓙꓽ ꓟꓶ ꓓꓴ ꓙꓳˍ꓿ ꓣꓱꓽ ꓛꓵꓽ ꓐꓰ ꓙꓵꓽ ꓗ ꓔꓯ ꓟꓳꓸ ꓐꓯˍ ꓟ ꓖꓶ ꓥꓳ꓿ ꓪꓴ-ꓢ ꓣꓱꓽ ꓛꓵꓽ ꓟꓶ ꓗꓷ ꓕꓯ ꓪꓴ-ꓢ ꓣꓱꓽ ꓛꓵꓽ ꓒꓲꓼ ꓡꓰ ꓐ ꓡ ꓡ꓿ ꓕꓱ ꓟ ꓖꓶ ꓠ ꓠꓬꓲ ꓓꓴ ꓕꓱ ꓡꓱ ꓙꓳˍ꓿ ꓕꓲ ꓐꓱ ꓠꓲꓹ ꓟꓸ ꓟꓲ ꓚ ꓕꓽ ꓮ ꓟꓶ ꓟ ꓡꓯꓽ ꓫꓵ ꓡꓯꓽ ꓫꓵ ꓐꓯ ꓙꓽ ꓡ ꓕꓽ ꓬꓰ-ꓢꓴ ꓔꓯ ꓠꓴ ꓙꓵꓻ ꓗꓷ ꓕꓯ ꓠꓴ ꓢꓯꓼ ꓟꓬ ꓒꓲꓼ ꓡꓰ ꓟꓽ ꓓ꓿ ꓬꓰ-ꓢꓴ ꓠꓬ ꓠꓴ ꓦ ꓔꓯ ꓡꓰ ꓠꓵˍ ꓧꓪꓽ ꓗꓳ ꓓꓱ ꓔꓯ ꓬꓲ ꓟꓽ ꓢꓳꓽ ꓚꓬꓹ ꓔ꓿ ꓠꓴ ꓧꓪꓽ ꓗꓳ ꓓꓱ ꓗꓪ ꓮ ꓡꓲ ꓬꓲ ꓡꓲ ꓬꓲ ꓕꓲ ꓖꓼ ꓠꓴ ꓢꓯꓼ ꓟꓬ ꓝꓸ ꓘꓶꓽ ꓕꓽ ꓠꓴ ꓦ ꓟ ꓔꓯ ꓡꓰ ꓠꓵˍ ꓐꓯ ꓢꓯꓼ ꓐꓯˍ꓿ ꓳ ꓡꓱ ꓐꓯ ꓠꓴ ꓟꓽ ꓫꓵ ꓕ ꓑꓳꓸ ꓠꓴ ꓟꓲ ꓠꓯ ꓗꓪ ꓔꓬ ꓕꓯ ꓠꓴ ꓧꓪꓽ ꓗꓳ ꓓꓱ ꓕꓱ ꓟ ꓔꓯ ꓪꓴ-ꓢ ꓠꓲ ꓮ ꓡꓲ ꓞꓳ ꓙꓳ ꓐꓯˍ꓿ ꓟꓽ ꓐꓯ ꓦ ꓪꓴ-ꓢ ꓠꓲ ꓟꓽ ꓐꓯ ꓦ꓿ ꓐꓯ ꓦ ꓥ ꓐꓯ ꓠꓽ ꓠꓲ ꓮꓸ ꓫꓵ ꓑꓶꓸ ꓓꓴ ꓪꓴ-ꓢ ꓠꓬ ꓕꓱ ꓟ ꓔꓯ ꓟꓽ ꓢꓳꓽ ꓚꓬꓹ ꓔ꓿ ꓮꓸ ꓫꓵ ꓑꓶꓸ ꓓꓴ ꓠꓴ ꓕꓱ ꓡꓱ ꓟꓸ ꓥ꓿ ꓕꓱ ꓟ ꓠꓬ ꓠꓲꓽ ꓟꓸ ꓟꓲ ꓟꓸ ꓠꓬ ꓥꓪ ꓡꓳ ꓡꓳ ꓐꓯ ꓥꓳ꓿ ꓠꓲꓽ ꓟꓸ ꓟꓲ ꓥ ꓕꓱ ꓟ ꓙꓽ ꓫꓸ ꓠ ꓔ ꓥ꓿ ꓳ ꓫꓵꓽ ꓟꓸ ꓒ ꓗꓸ ꓠꓯꓸ ꓕ ꓖ ꓥ ꓕꓱ ꓡꓱ ꓐꓯ ꓥꓳ꓿ ꓕꓱ ꓟ ꓠꓬ ꓣꓳ ꓔꓯ ꓢꓯꓼ ꓖꓶ ꓡꓯꓽ ꓘꓳ ꓥꓳ ꓐꓯ ꓫꓵ꓿ ꓠꓴ ꓕꓱ ꓡꓱ ꓬꓰ ꓠꓲ ꓐꓯ ꓫꓵ ꓐꓯ ꓥ꓿ ꓮ ꓕꓯ ꓪꓴ-ꓢ ꓦ ꓠꓬ ꓣꓳ ꓠꓯꓸꓼ ꓗꓪ ꓓꓯꓹ ꓠꓬ ꓢꓯꓼ ꓟꓬ ꓝꓸ ꓟꓶ ꓠꓬ ꓣꓳ ꓦ ꓔꓯ ꓬꓲ ꓔꓯꓹ ꓔꓯꓹ ꓕꓽ ꓗꓳ ꓓꓱ ꓕꓱ ꓟ ꓗꓸ ꓠꓯꓸ ꓞ ꓛꓵꓽ ꓔꓲ ꓓꓴ ꓥꓳ ꓫꓬꓼ ꓠꓯ ꓐꓯ꓿ ꓳ ꓐꓯ ꓟꓽ ꓫꓵ ꓕ ꓑꓳꓸ ꓟ ꓠꓬꓲꓽ ꓗꓴ ꓚ ꓗꓪ ꓠꓬꓲ ꓟꓽ ꓖꓰ ꓟ ꓠꓬꓲꓽ ꓗꓴ ꓚ ꓗꓪ ꓕꓱ ꓟ ꓝꓴꓲ ꓧꓪ ꓠꓹ ꓟ ꓗꓴ ꓓꓵ ꓪꓴ-ꓢ ꓕꓲ ꓚꓬꓹ ꓡꓯꓼ ꓛꓲ ꓩꓴ ꓗꓷ ꓪꓯ꓿ ꓮ ꓪꓯꓼ ꓐꓱ ꓗ ꓗꓽ ꓠꓬꓹ ꓪ ꓡꓰ ꓮ ꓪꓯꓼ ꓘꓰꓽ ꓒꓵꓹ ꓘꓴꓽ ꓗꓪ ꓐꓳ ꓡꓳ ꓐꓳ ꓡꓳ ꓤ ꓔ ꓗ ꓠꓬꓹ ꓠꓹ ꓟ ꓐꓱ ꓶ ꓪꓴ-ꓢ ꓠꓲ ꓣꓳ ꓔꓯ ꓛꓲ ꓩꓴ ꓡ ꓪꓯ꓿ ꓣꓳ ꓗꓴ ꓓꓵ ꓗꓪ ꓚꓳ ꓪꓴ-ꓢ ꓟꓲ ꓓꓳꓽ ꓓꓳ ꓡ ꓠꓹ ꓟ ꓮ ꓗꓪ ꓡꓰ ꓟꓽ ꓐꓯ꓿ ꓐꓯˍ ꓟ ꓐꓯˍ ꓟ ꓠꓴ ꓙꓳ ꓙꓲ ꓙꓲ ꓐꓯ ꓦ ꓟ ꓢꓲꓽ ꓫꓬ ꓕꓳ ꓗꓪ ꓠꓴ ꓪꓽ ꓗꓴ ꓓꓵ ꓗꓪ ꓪꓴ-ꓢ ꓔꓯ ꓟꓲ ꓓꓳꓽ ꓖꓶ ꓢꓲ ꓐꓯˍ ꓟ꓾ ꓠꓴ ꓪꓽ ꓗꓴ ꓓꓵ ꓗꓪ ꓐꓰ ꓪꓴ-ꓢ ꓟꓲ ꓓꓳꓽ ꓛꓬ ꓠꓽ ꓟꓽ ꓐꓯˍ ꓟ꓿ ꓡꓯꓽ ꓘꓪ ꓟꓲ ꓠꓯ ꓞꓳ ꓤ ꓠꓴ ꓪꓽ ꓔꓯ ꓔꓱꓹ ꓠꓬꓲ ꓕꓯ ꓡꓰ ꓐꓯˍ꓾ ꓠꓴ ꓪꓽ ꓔꓯ ꓔꓱꓹ ꓠꓬꓲ ꓢꓲ ꓠꓲ ꓐꓹ ꓐ ꓪꓴ-ꓢ ꓔꓯ ꓟꓲ ꓓꓳꓽ ꓖꓶ ꓠꓹ ꓟ ꓠꓬ ꓠꓴ ꓪꓽ ꓞꓼ ꓐꓳ ꓛꓲ ꓢꓯꓼ ꓛꓲ ꓝꓲ ꓐꓯˍ꓾ ꓠꓴ ꓪꓽ ꓠꓬꓲ ꓐꓳ ꓓꓴ ꓢꓯꓼ ꓡꓯꓸ ꓝꓲ ꓐꓯˍ꓿ ꓞꓼ ꓐꓳ ꓮꓸ ꓫꓵ ꓔꓯ ꓐꓯˍ꓾ ꓪꓴꓸ ꓐꓯ ꓠꓬꓲ ꓟꓳ ꓓꓴ ꓮꓸ ꓫꓵ ꓔꓯ ꓐꓯ ꓕꓱ ꓟ ꓖꓶ ꓒꓶꓻ ꓠꓯ ꓟꓸ ꓟꓲ ꓕꓲ ꓘꓶꓸ ꓙꓽ ꓜꓲꓼˍ ꓕꓽ ꓞꓼ ꓐꓳ ꓛꓲ ꓓꓴ ꓟ ꓠꓽ ꓬꓰ ꓓꓳ ꓡ ꓟ ꓟꓲꓽ ꓔꓯ ꓐꓱ ꓫꓵꓽ꓿ ꓢꓴ ꓠꓴ ꓠꓴ ꓔꓯ ꓠꓴ ꓔꓯ ꓟꓽ ꓫꓱꓸ ꓖꓶ ꓡ ꓖꓶ ꓞꓼ ꓐꓳ ꓠꓽ ꓬꓲ ꓔꓱꓹ ꓛꓲ ꓠꓬ ꓥ꓿ ꓬꓲ ꓚꓰ ꓛꓲ ꓐꓱ ꓟꓽ ꓛꓲ ꓢꓴ ꓐꓱ ꓛꓲ ꓠꓬꓲ ꓪꓴꓽ ꓫꓵꓽ꓿ ꓠꓬꓲ ꓟꓳ ꓓꓴ ꓥ ꓟꓲ ꓬꓲ ꓚꓰ ꓛꓲ ꓐꓱ ꓟꓽ ꓡꓯꓸ ꓔꓬ ꓢꓴ ꓐꓱ ꓡꓯꓸ ꓔꓬ ꓫꓵꓽ꓿ ꓑꓲꓹ ꓓꓻ ꓟ ꓕꓲ ꓟ ꓟꓬ ꓢꓲ ꓬꓲ ꓓꓻ ꓬꓲ ꓙ ꓖꓴ ꓫꓱꓽ ꓚꓳ ꓫꓵꓽ ꓠꓹ ꓟꓳ ꓚꓳ ꓟꓽ ꓟꓳ ꓠꓬꓲ ꓮ ꓡꓲ ꓟ ꓫꓱꓽ ꓚꓳ ꓦꓲ ꓘꓴꓽ ꓗꓪ ꓠꓬꓹ ꓢꓴ ꓢꓲ ꓫꓱꓽ ꓡꓯ ꓖꓯ꓿ ꓬꓲ ꓠꓽ ꓬꓲ ꓠꓽ ꓟꓽ ꓓꓵ ꓕꓲ ꓡꓯꓸ ꓔꓬ ꓟ ꓠꓴ ꓠꓬ ꓢꓴ ꓐꓱ ꓠꓬꓲ ꓟꓳ ꓓꓴ ꓠꓴ ꓠꓬ ꓢꓴ ꓐꓱ ꓞꓼ ꓐꓳ꓿ ꓮꓸ ꓫꓵ ꓐꓯ ꓠꓴ ꓗꓪ ꓚꓳ ꓓꓳ ꓟ ꓬꓲ ꓢꓯꓼ ꓠꓬ ꓢꓴ ꓔꓯ ꓚꓵꓹ ꓪꓴ-ꓢ ꓗꓴꓷꓼ ꓘꓴꓽ ꓗꓪ ꓚꓵꓹ ꓓꓵꓽ ꓡ ꓠꓹ ꓟ ꓐꓱ ꓕꓱ ꓟ ꓠꓬ ꓞꓳ ꓙꓳ ꓚꓱꓹ ꓔꓯ ꓚꓬꓴ ꓫꓵꓽ꓿ ꓮ ꓡꓲꓳ ꓫꓵꓽ ꓠꓬꓲ ꓟꓳ ꓓꓴ ꓟꓽ ꓒꓶꓻ ꓟ ꓔꓳ ꓗꓪ ꓠꓬꓲ ꓟꓳ ꓓꓴ ꓢꓯꓼ ꓠꓹ ꓫꓵꓽ ꓔꓯ ꓐꓯ ꓞꓼ ꓐꓳ ꓢꓯꓼ ꓛꓵꓽ ꓟ ꓫꓵꓽ ꓔꓯ ꓐꓯ ꓐꓯ ꓟ ꓠꓬ ꓪꓴꓸ ꓗꓪ ꓠꓬ ꓟꓽ ꓒꓶꓻ ꓟ ꓔ꓿ ꓖꓳ ꓡꓱ ꓥ ꓟꓲ ꓒꓲ-ꓕꓱ ꓕꓳ ꓶ ꓗꓪ ꓬ-ꓗꓴ ꓕꓳ ꓶ ꓗꓪ ꓐꓯˍ ꓟ ꓐꓯ ꓕꓯ ꓠꓽ ꓠꓲ ꓮꓽ ꓟꓯꓸ ꓫꓵꓽ ꓗꓪ ꓕꓲ ꓑꓶ ꓡꓱꓸꓼ ꓢꓲꓽ ꓫꓬ ꓕꓳ ꓕꓲ ꓑꓶ ꓡꓱꓸꓼ ꓗꓪ ꓔꓱꓹ ꓠꓬꓲ ꓠꓬ ꓞꓳ ꓙꓳ ꓚꓱꓹ ꓗꓪ ꓬꓲ ꓖ ꓟꓽ ꓙꓳ ꓟ ꓔꓯ ꓐꓯ ꓕꓯ ꓪꓴ-ꓢ ꓠꓲ ꓕꓼ ꓟ ꓙꓳˍ ꓟ ꓘꓶꓽ ꓫꓵꓽ ꓡꓱ ꓗꓪ ꓓ-ꓪꓵ ꓪ ꓔꓲ ꓬꓲ ꓞꓳ ꓬꓲ ꓕꓯ ꓳ ꓘꓰ ꓟꓽ ꓐꓯˍ ꓟ ꓪꓴ-ꓢ ꓠꓲ ꓢꓳ-ꓡꓳ ꓥ ꓟꓲ ꓬꓲ ꓔꓯ ꓝꓲˍ ꓟ ꓗꓪ ꓛꓴꓽ ꓙꓳ ꓢꓴ ꓔꓯ ꓔꓳꓹ ꓡꓯꓽ ꓘꓳ ꓠꓹ ꓟ ꓗꓪ ꓝꓲˍ ꓟ ꓗꓪ ꓟꓽ ꓖꓰ ꓕꓯ ꓢꓰꓼ ꓥ ꓟꓲ ꓢꓰꓼ ꓖꓴ ꓡꓰꓳ꓿ ꓬꓲ ꓠꓹ ꓔ ꓟ ꓟꓯꓸ ꓟ ꓠꓬ ꓬꓲ ꓖꓴ ꓡꓰꓳ ꓗꓪ ꓠꓬꓲ ꓟꓲ ꓙꓱꓽ ꓤ ꓟ ꓤ ꓟ ꓕꓽ ꓧꓳꓽ ꓔꓯꓹ ꓡꓯ ꓐꓯˍ ꓟ ꓧꓳꓽ ꓔꓯꓹ ꓡ꓿ ꓪ ꓔꓲ ꓒ ꓟ ꓧꓳꓽ ꓔꓯꓹ ꓡ꓿ ꓢ-ꓟꓴ-ꓬꓲ ꓠꓬ ꓡꓰ ꓐꓯˍ ꓠꓴ ꓠꓬ ꓪꓴ-ꓢ ꓐꓯ ꓘꓶ ꓟꓽ ꓠ ꓠꓹ ꓐꓯˍ ꓖꓯ ꓗꓳꓸ ꓢꓲ ꓗꓳꓸ ꓑꓶ ꓢꓯꓼ ꓟ ꓠ ꓠꓹ ꓗꓷ ꓡꓯ ꓖꓯ ꓗꓪ ꓕꓲ ꓑꓶ ꓢꓯꓼ ꓟ ꓡꓰ ꓜꓰꓽ ꓟꓽ ꓥ ꓙꓳ꓿ ꓐꓯˍ ꓟ ꓗꓪ ꓡꓳꓹ ꓬꓰ ꓗꓪ ꓫꓵꓽ ꓟꓽ ꓠ ꓠꓹ ꓕꓽ ꓠꓴ ꓔꓯ ꓠꓽ ꓠꓲ ꓪꓴ-ꓢ ꓜꓱꓽ ꓟꓽ ꓐ ꓡ ꓪ ꓐꓯ ꓢꓲ ꓠꓲ ꓠꓴ ꓔꓯ ꓪꓴ-ꓢ ꓡꓰ ꓪ ꓔꓲ ꓟꓽ ꓬꓰ ꓝꓲ ꓠꓹ ꓟ ꓮ ꓟꓶ ꓠꓬꓲꓸ ꓟꓲ ꓗꓪ ꓚꓳ ꓠꓴ ꓔꓯ ꓓꓶ ꓞꓷꓹ ꓗꓷ ꓪ ꓐꓯꓳ ꓕꓯ ꓮ ꓠꓯ ꓬꓲ ꓔꓯ ꓓꓶ ꓞꓷꓹ ꓗꓷ ꓟ ꓠꓽ ꓬꓲ ꓟꓲꓽ ꓬꓰˍ ꓟ ꓗꓪ ꓬꓲ ꓖ ꓟꓽ ꓙꓳ ꓟ ꓑꓶꓸ ꓓꓴ ꓥ꓿ ꓓ-ꓪꓵ ꓪ ꓔꓲ ꓔꓯ ꓖꓶ ꓕꓱ ꓡꓱ ꓥꓳ꓿ ꓢꓳ-ꓡꓳ-ꓟꓳ ꓪ ꓔꓲ ꓖꓶ ꓕꓱ ꓡꓱ ꓥꓳ꓿ ꓢꓳ-ꓡꓳ-ꓟꓳ ꓪ ꓔꓲ ꓬꓲ ꓟꓶꓽ ꓡꓳꓹ ꓬꓰˍ ꓟ ꓗꓪ ꓪꓴ-ꓢ ꓐꓯ ꓘꓶ ꓗꓪ ꓐꓰ ꓧꓹ ꓗꓷ ꓧꓹ ꓗꓷ ꓕꓯ ꓬꓲ ꓟꓶꓽ ꓗꓪ ꓠꓬ ꓪꓴ-ꓢ ꓬꓲ ꓔꓯ ꓮ ꓡꓲ ꓐꓯˍ ꓕꓱ ꓕꓲ ꓣꓳ ꓟ ꓠꓬ ꓪꓴ-ꓢ ꓚꓱꓹ ꓗꓪ ꓐꓰ ꓧꓶꓸ ꓙꓰ ꓟ ꓠꓲ-ꓬ-ꓟ-ꓬ ꓕꓳ ꓬꓲ ꓟꓶꓽ ꓕꓲ ꓕꓱ ꓟ ꓗꓪ ꓕꓲ ꓝꓲꓸ ꓥ ꓠꓲ ꓥ꓿ ꓠꓲ-ꓬ-ꓟ-ꓬ ꓕꓳ 13 ꓕꓱ ꓗꓪ ꓥ꓿ ꓟꓸ ꓟꓲ ꓚ ꓒ ꓠꓲ-ꓬ-ꓟ-ꓬ ꓒ ꓕꓲ ꓳ ꓟ ꓒ ꓕꓲ ꓥꓳ ꓟꓸ ꓟꓲ ꓠꓬꓲ ꓚ ꓟꓲ ꓬꓲ ꓘꓶꓽ ꓗꓪ 13 ꓕꓱ ꓗꓪ ꓬꓲ ꓟꓶꓽ ꓗꓪ ꓠꓲ-ꓬ-ꓟ-ꓬ ꓠꓲ ꓬꓲ-ꓢꓷ-ꓡꓰ ꓑ ꓫꓬꓼ ꓐꓴ ꓔꓯ ꓐꓯˍ ꓐꓶꓽ ꓞꓳ ꓮꓸ ꓟꓲꓽ ꓣꓳ ꓟꓽ ꓦ ꓡꓱ ꓢꓴ ꓮꓸ ꓟꓲꓽ ꓣꓳ ꓣꓳ ꓮꓸ ꓟꓲꓽ ꓠꓬ ꓟꓽ ꓦ ꓡꓱ ꓒ ꓔꓯ ꓩꓴ ꓤ ꓕꓲ ꓫꓳꓹ ꓕꓲ ꓚꓬꓼ ꓮ ꓡꓲ ꓬꓰ ꓖꓶ ꓬꓰ ꓓꓻ ꓐꓯ ꓕꓽ ꓕꓱ ꓕꓱ ꓖꓶ ꓪꓴ-ꓢ ꓠꓲ ꓟꓽ ꓐꓯˍ ꓗꓴ ꓠꓯ ꓕꓽ ꓬꓰ ꓢꓲ ꓐꓯˍ ꓡꓯ꓿ ꓮꓸ ꓫꓵ ꓖꓶ ꓬꓰ ꓓꓻ ꓠꓽ ꓟꓽ ꓐꓯˍ ꓡꓯ꓿ ꓮ ꓕꓯ ꓮ ꓡꓲ ꓮ ꓡꓲ ꓐꓳ ꓖꓶˍ ꓐꓯ ꓕꓯ ꓠꓬ ꓮꓽ ꓠꓱ ꓢꓳ-ꓡꓳ-ꓟꓳ ꓔꓯ ꓚꓵꓽ ꓢꓲ ꓠꓲ ꓠꓲ-ꓬ-ꓟ-ꓬ ꓠꓲ ꓕꓱ ꓡꓱ ꓐꓯ ꓖꓪ꓿ 13 ꓕꓱ 26 ꓝꓲꓸ ꓗꓪ 25 ꓝꓲꓸ ꓗꓪ ꓚꓳ ꓪꓵ ꓠꓲ ꓥ꓿ ꓖꓳ ꓡꓱ ꓠꓬꓲ ꓥꓪ ꓠꓬ ꓬꓲ ꓪꓽ ꓐꓰ ꓧꓳꓺ ꓡꓯꓽ ꓘꓳ ꓢꓲ ꓬꓲ ꓪꓽ ꓔꓯ ꓙꓱꓽ ꓗꓷꓳ ꓐꓯ ꓬꓲ ꓠꓴ ꓠꓲ-ꓬ-ꓟ-ꓬ ꓠꓲ ꓟꓽ ꓠ ꓡꓳꓹ ꓕꓲ ꓜꓴ ꓟ ꓔꓯ ꓕꓼ ꓠꓲ ꓐꓯ ꓠꓲ ꓑꓱꓹ ꓠꓲ ꓙꓱꓽ ꓠꓲ ꓩꓴ ꓖꓶ ꓐꓷ꓿ ꓬꓲ ꓪꓽ ꓕꓲ ꓐꓱ ꓔꓯ ꓓꓶꓽ ꓠꓬꓲ ꓪꓴꓸ ꓞꓱ ꓚꓵꓹ ꓠꓬꓲ ꓬꓰ ꓢꓲ ꓬꓲ ꓪꓽ ꓔꓯ ꓪꓴ-ꓢ ꓟꓲ ꓟꓲꓽ ꓗꓪ ꓐꓰ ꓪꓴ-ꓢ ꓟꓲ ꓗꓪ ꓐꓰ ꓪꓵꓼ ꓙꓱꓽ ꓝꓲ ꓢꓲ ꓠꓬꓲ ꓠꓴ ꓪꓽ ꓮꓸ ꓟꓲꓽ ꓐꓴ ꓠꓬ ꓬꓲ ꓪꓽ ꓤ ꓐꓴ ꓔꓯ ꓖꓶ ꓟꓽ ꓓ꓿ ꓬꓲ ꓪꓽ ꓮꓸ ꓟꓲꓽ ꓐꓴ ꓠꓴ ꓪꓽ ꓤ ꓔꓯ ꓟꓲ ꓐꓴ ꓐꓱ ꓖꓶ ꓣꓳ ꓟꓽ ꓓ꓿ ꓟꓽ ꓦ ꓡꓱ ꓢꓴ ꓔ ꓓꓰ ꓠꓶꓽ ꓕꓽ ꓕꓴ ꓐꓯ ꓓꓴ ꓟ 26 ꓝꓲꓸ ꓗꓪ ꓕꓱ ꓡꓱ ꓕꓲ ꓘꓶꓽ ꓐꓯˍ꓿ ꓬꓲ-ꓢꓷ-ꓡꓰ ꓪ ꓔꓲ ꓢꓳ-ꓡꓳ-ꓟꓳ ꓠꓬ ꓕꓱ ꓡꓱ ꓫꓵꓽ ꓔꓯ ꓟꓳꓸ ꓝꓴꓲ ꓬꓰ ꓗꓷꓳ ꓟꓽ ꓥ ꓡ꓿ ꓕꓱ ꓡꓱ ꓫꓵꓽ ꓔꓯ ꓟꓳꓸ ꓟꓽ ꓦ ꓡꓱ ꓢꓴ ꓮꓸ ꓟꓲꓽ ꓣꓴ ꓗꓷ ꓟ ꓖꓳ ꓘꓶꓸ ꓛꓲ ꓢꓷꓸ ꓠꓲꓹ ꓙꓳ ꓒ ꓓꓽ ꓟ ꓪꓴ-ꓢ ꓐꓯˍ ꓠꓬ ꓠꓴ ꓡꓰ ꓐꓰ ꓔꓳꓸ ꓫꓵꓽ ꓠꓽ ꓘꓶꓸ ꓕꓯ ꓖꓶ ꓟꓽ ꓙꓳ ꓠꓬꓲ ꓗꓸ ꓠꓯꓸ ꓢꓲ ꓖꓶ ꓟꓽ ꓙꓳ ꓠꓬꓲ ꓡ꓿ ꓢꓳ-ꓡꓳ-ꓟꓳ ꓕꓲ ꓟꓲ ꓠꓯ ꓡꓱꓸ ꓗꓪ ꓟꓲ ꓠꓯ ꓕꓱ ꓟ ꓚ ꓬꓲ ꓚ ꓟꓬꓽ ꓙꓲ ꓗꓪ ꓠꓴ ꓔꓯ ꓧꓪꓸ ꓐ ꓡ ꓢꓴ ꓢꓷꓸ ꓠꓲꓹ ꓔꓯ ꓟꓳꓸ ꓟꓽ ꓙꓳ꓿ ꓥꓪ ꓠꓬ ꓠꓴ ꓔꓯ ꓖꓳ ꓘꓶꓸ ꓛꓲ ꓛꓵꓽ ꓔꓴ ꓖꓶ ꓓꓴ ꓥ꓿ ꓖꓴ ꓘꓶꓸ ꓛꓲ ꓢꓷꓸ ꓠꓲꓹ ꓙꓳˍ ꓟ ꓥꓳꓽ ꓜꓱꓻ ꓕꓳ ꓐꓳˍ ꓟ ꓟꓸ ꓟꓲ ꓚ ꓒ ꓐꓳ ꓢꓴ ꓟ ꓢꓳ-ꓡꓳ-ꓟꓳ ꓟꓴꓽ ꓖꓪ ꓐꓳ ꓢꓴ ꓕꓲ ꓜꓴ ꓟ ꓖꓳ ꓠꓯꓸ ꓛꓲ ꓪꓴ-ꓢ ꓠꓲꓹ ꓪꓽ ꓔꓯ ꓖꓶ ꓠꓲ ꓟꓲ ꓓꓳꓽ ꓖꓶ ꓖꓶ ꓔ ꓗꓴꓷꓼ ꓖꓶ ꓪꓴꓽ ꓡ ꓝꓲ ꓐꓳ ꓶ ꓖꓶ ꓮꓽ ꓟꓯꓹ ꓖꓶ ꓜꓶꓻ ꓖꓶ ꓫꓵꓻ ꓝꓲ ꓟ ꓗꓪ ꓬꓲ ꓟꓶꓽ ꓗꓪ ꓡꓰ ꓬꓰ ꓟꓽ ꓦ ꓡꓱ ꓢꓴ ꓔꓯ ꓠꓶꓽ ꓕꓴꓽ ꓠꓬꓽ ꓜꓲꓻ ꓬꓲ ꓢꓲ ꓠꓲ ꓟꓽ ꓦ ꓡꓱ ꓮꓸ ꓟꓲꓽ ꓟ ꓣꓴ ꓢꓲ ꓠꓲ ꓕꓱ ꓡꓱ ꓫꓵꓽ ꓔꓯ ꓟꓳꓸ ꓝꓴꓲ ꓬꓰ ꓗꓷ ꓟꓽ ꓥ ꓡ꓿ ꓞꓳ ꓫꓵꓽ ꓮꓽ ꓟꓬꓹ ꓟ ꓗꓳ ꓡꓳ ꓗꓪ ꓢꓳ-ꓡꓳ-ꓟꓳ ꓡꓰ ꓐꓰ ꓗꓹ ꓟ ꓪ ꓔꓲ ꓟꓽ ꓙꓳ꓿ ꓬꓲ ꓪꓴ-ꓢ ꓠꓬ ꓬꓲ ꓔꓯ ꓠꓲꓹ ꓠꓵ ꓢꓲ ꓬꓲ-ꓢꓷ-ꓡꓰ ꓐꓴ ꓮꓽ ꓙꓵ ꓟ ꓕꓯꓽ ꓢꓲ ꓗꓪ ꓪ ꓔꓲ ꓜꓱꓽ ꓝꓸ ꓡꓳ꓿ ꓖꓳ ꓡꓱ ꓥ ꓟꓲ ꓬꓲ ꓔꓯ ꓠꓬ ꓐꓶꓽ ꓟ ꓐꓴ ꓡꓰ ꓝꓴꓲ ꓠꓯꓸꓼ ꓗꓪ ꓧꓳꓽ ꓓꓵꓽ ꓡꓰꓳ꓿ ꓕꓱ ꓐꓶꓽ ꓟ ꓐꓴ ꓡꓰ ꓬꓲ ꓔꓯ ꓝꓴꓲ ꓠꓯꓸꓼ ꓗꓪ ꓟꓲ ꓟꓲ ꓢꓲ ꓗꓪ ꓧꓳꓽ ꓓꓵꓽ ꓬꓰꓳ ꓐꓯˍ꓿ ꓢꓳ-ꓡꓳ-ꓟꓳ ꓔꓯ ꓡꓰ ꓕꓱ ꓡꓱ ꓖꓳ ꓧꓳꓽ ꓓꓵꓽ ꓬꓰ ꓐ ꓡ ꓐꓯ ꓕꓯ ꓕꓱ ꓟ ꓑꓶꓸ ꓓꓴ ꓗꓸ ꓠꓯ ꓪꓴ-ꓢ ꓠꓬ ꓡꓰ ꓐꓯˍ ꓢꓳ-ꓡꓳ-ꓟꓳ ꓔꓯ ꓟꓳ ꓠꓴ ꓗꓴꓷꓼ ꓟ ꓠꓬ ꓠꓬꓲꓽ ꓐꓶꓽ ꓗꓷ ꓡꓰˍ ꓥꓳ꓿ ꓬꓴ-ꓔ ꓕꓲ ꓐꓶꓽ ꓟ ꓡꓰ ꓠꓴ ꓔꓯ ꓗꓷ ꓔꓲ ꓢꓲ ꓠꓲ ꓕꓲ ꓐꓶꓽ ꓟ ꓠꓬ ꓗ ꓑꓳꓸ ꓢꓴ ꓕꓲ ꓐꓶꓽ ꓟ ꓠꓬ ꓢꓴ ꓠꓲ ꓙꓵꓽ ꓝꓲ ꓓꓴ ꓥ꓿ ꓠꓴ ꓗꓴꓷꓼ ꓠꓬ ꓕꓲ ꓡꓰ ꓟ ꓟꓽ ꓗꓷ ꓡꓰ ꓪ꓿ ꓠꓴ ꓟꓽ ꓠ ꓡꓳꓸ ꓟ ꓑꓶꓸ ꓓꓴ ꓕꓱ ꓡꓱ ꓗꓷ ꓡꓰ ꓥ ꓐꓯ ꓖꓳ ꓕꓯ ꓢꓳ-ꓡꓳ-ꓟꓳ ꓖꓶ ꓠꓲꓹ ꓟ ꓖꓶ ꓟꓽ ꓡꓶꓸ ꓐꓷ꓿ ꓟꓷꓽ ꓠꓷꓹ ꓝꓸ ꓒ ꓕꓱ ꓖꓶ ꓙꓲ ꓙꓲ ꓖꓶ ꓟꓽ ꓠ ꓠꓹ ꓐꓷ꓿ ꓬꓲ ꓟꓶꓽ ꓘꓶꓽ ꓡꓳꓹ ꓘꓶꓽ ꓗꓪ ꓠꓽ ꓪꓴ-ꓢ ꓚꓱꓽ ꓗꓪ ꓚꓳ ꓮꓽ ꓡ ꓧꓹ ꓙꓱ ꓔꓲ ꓐꓯ ꓠꓽ ꓔ꓿ ꓬꓲ ꓤ ꓠꓱ ꓦꓵꓻ ꓡ ꓓꓴ ꓟ ꓗꓪ ꓠꓲꓽ ꓟ ꓔꓯ ꓢꓲ ꓔꓲ ꓗ ꓠꓬ ꓕꓱ ꓢꓳ-ꓡꓳ-ꓟꓳ ꓟ ꓬꓲ ꓐꓹ ꓐ ꓠꓬ ꓓ-ꓪꓵ ꓥꓳ꓿ ꓬꓲ ꓤ ꓟ ꓠꓬ 40 ꓘꓳꓼ ꓜꓱꓽ ꓟ ꓘꓴꓽ ꓗꓪ ꓪꓴ-ꓢ ꓚꓱꓽ ꓗꓪ ꓚꓳ ꓕꓯ ꓠꓬ ꓧꓹ ꓬꓲ ꓐ ꓡ ꓟ ꓒꓲ ꓩꓴ ꓓꓴ ꓓꓽ ꓟ ꓠꓬ ꓢꓳ-ꓡꓳ-ꓟꓳ ꓕꓱ ꓟ ꓕꓲ ꓘꓶꓸ ꓢꓷꓸ ꓠꓲꓹ ꓙꓳ ꓒ ꓟ꓾ ꓕꓲ ꓘꓶꓸ ꓢꓷꓸ ꓠꓲꓹ ꓙꓳ ꓒ ꓟ ꓖꓶ ꓧꓹ ꓬꓲ ꓠꓹ ꓟ ꓗꓷ ꓡꓰ ꓠꓸ ꓕꓯ ꓣꓳ ꓥ ꓟꓲ ꓞꓳ ꓙꓳ ꓚꓱꓹ ꓗꓪ ꓮꓽ ꓘꓶꓸ ꓤ ꓟꓳ ꓠ ꓔ ꓓꓴ ꓟ ꓮꓸ ꓫꓵ ꓗꓪ ꓐꓰ ꓧꓹ ꓙꓰ ꓐꓯ ꓕꓯ ꓟꓽ ꓢꓲꓽ ꓟꓽ ꓫꓬ ꓟ ꓚꓱꓹ ꓞꓳ ꓤ ꓛꓳꓽ ꓞꓳ ꓤ ꓠꓲꓹ ꓠ ꓡꓯꓽ ꓘꓳ ꓟ ꓚꓱꓹ ꓗꓪ ꓚꓳ ꓠ ꓐꓽ ꓕꓲ ꓐꓬ ꓡꓰ ꓟ ꓮ ꓟꓶ ꓟ ꓦꓬꓼ ꓠꓬꓲ ꓗꓪ ꓣꓳ ꓖꓶ ꓕꓱ ꓡꓱ ꓡꓳꓸ ꓓꓳ ꓡ꓿ ꓖꓳ ꓡꓱ ꓥ ꓕꓯ ꓢꓳ-ꓡꓳ-ꓟꓳ ꓦꓬꓼ ꓠꓬꓲ ꓗꓪ ꓖꓶ ꓕꓱ ꓟ ꓔꓯ ꓟꓳꓸ ꓕꓱ ꓡꓱ ꓐꓯ ꓔ ꓣꓱꓽ ꓛꓰ ꓓꓰꓽ ꓖꓶ ꓟꓽ ꓥ꓿ ꓣꓱꓽ ꓛꓰ ꓒ ꓕꓲ ꓮꓸ ꓫꓵ ꓖꓼ ꓠ ꓔ ꓐꓯ ꓞꓳ ꓙꓳˍ ꓟ ꓖꓼ ꓠ ꓔ ꓐꓯˍ ꓟ ꓮ ꓟꓶ ꓣꓳ ꓬꓲ ꓙꓵꓻ ꓟ ꓡ ꓛꓲ ꓡ ꓠꓲ ꓢꓲ ꓧꓶ ꓛꓲ ꓟ ꓔꓯ ꓗꓪ ꓠꓽ ꓦ ꓡꓯ ꓠꓬꓲꓽ ꓙꓵꓹ ꓗ ꓟ ꓗꓪ ꓕꓲ ꓪꓺꓼ ꓪꓴꓸ ꓔꓴ ꓖꓰ ꓓꓴ ꓪꓴꓸ ꓗꓪ ꓚꓳ ꓬꓲ ꓙꓵꓻ ꓟ ꓔꓯ ꓕꓱ ꓡꓱ ꓖꓼ ꓠ ꓥ꓿